ꓧꓪ ꓧꓪ꓿ ꓮ ꓕꓽ ꓟꓶ ꓕꓽ ꓠꓴ ꓪꓽ ꓘꓴ ꓦꓲ ꓟ ꓦꓲ ꓒ ꓐꓲ ꓒ ꓐꓲ ꓠꓬꓲ ꓫꓵꓽ ꓥꓳ ꓫꓵꓽ ꓠꓬꓲ ꓟꓬ ꓡꓰ ꓗꓷ ꓡꓰ ꓪ꓿ ꓮꓸ ꓫꓵ ꓟꓽ ꓘꓳ ꓥ꓿ ꓮ ꓔꓲꓸ ꓤ ꓓꓰꓽ ꓠꓬꓹ ꓖꓶ꓾ ꓕꓲ ꓐꓱ ꓓꓰꓽ ꓠꓬꓹ ꓖꓶ꓾ ꓠꓬꓲ ꓢ ꓣꓳ ꓓꓰꓽ ꓠꓬꓹ ꓖꓶ ꓕꓱ ꓡꓱ ꓪꓽ ꓘꓴ ꓜꓲꓼ ꓓꓴ ꓗꓪ ꓕꓱ ꓜꓲꓼ ꓡꓯꓽ ꓘꓳ ꓟ ꓠꓬ ꓮꓽ ꓘꓶꓸ ꓙꓲ ꓣꓳ ꓫꓵꓽ ꓥꓳ꓿ ꓠꓴ ꓪꓽ ꓗꓳ ꓡꓳ ꓗꓪ ꓮ ꓕꓽ ꓟꓶ ꓕꓽ ꓕꓱ ꓡ ꓢꓲ ꓠꓲ ꓢꓯꓼ ꓖꓶ ꓟꓽ ꓪ꓿ ꓖꓳ ꓟ ꓠꓬ ꓮꓸ ꓫꓵ ꓑꓶꓸ ꓓꓴ ꓥ ꓐꓯ ꓕꓽ ꓠꓽ ꓠꓲ ꓥ ꓖꓶ ꓖꓳ ꓓꓱꓽ ꓗꓪ ꓠꓻ ꓓꓴ ꓒꓬꓽ ꓓꓴ ꓮꓽ ꓟꓬꓹ ꓫꓵꓽ ꓠꓲ ꓞꓳꓹ ꓝꓽ꓿ ꓠꓴ ꓪꓽ ꓡꓰ ꓪꓽ ꓘꓴ ꓙ ꓟ ꓑꓶꓸ ꓓꓴ ꓠꓬꓲꓸ ꓟꓲ ꓗꓪ ꓛꓲ ꓕꓱ ꓡꓰ ꓧꓪ ꓧꓪ ꓓꓻ ꓓꓻ ꓕꓱ ꓡꓰ ꓔꓬ ꓪ ꓫꓵꓽ ꓥꓳ꓿ ꓒ-ꓣ-ꓘꓲ-ꓢꓲ ꓐꓯˍ ꓟ ꓡꓯꓼ ꓒꓯꓹ ꓛꓲ ꓶ ꓫꓵꓽ ꓟꓽ ꓥ꓿ ꓡꓯꓼ ꓒꓯꓹ ꓛꓲ ꓶ ꓠꓲ ꓕꓳ ꓶ ꓐꓳ ꓟꓽ ꓠ꓿ ꓮ ꓟꓶ ꓠꓽ ꓠꓲ ꓧꓶꓸ ꓕꓯˍ ꓡꓰ ꓟꓽ ꓗꓷ ꓡꓰ ꓪ꓿ ꓖꓳ ꓡꓱ ꓥ ꓟꓲ ꓥ ꓟꓷꓽ ꓠꓷꓹ ꓟ ꓠꓽ ꓠꓲ ꓒꓴ ꓞꓹ ꓥ ꓟꓽ ꓝꓲꓸ ꓦ꓿ ꓐ ꓡ ꓕ ꓑꓳꓸ ꓠꓽ ꓠꓲ ꓪꓴ-ꓢ ꓐꓱ ꓢꓷꓸ ꓙ ꓟꓳ ꓙ ꓠ ꓔ ꓪꓳ ꓫꓵꓽ ꓟꓸ ꓟꓲ ꓚ ꓠ ꓔ ꓪꓳ ꓫꓵꓽ ꓥ ꓪ꓿ ꓠꓬꓲꓸ ꓟꓲ ꓠꓴ ꓪꓽ ꓐꓰ ꓙꓻ ꓡꓯꓽ ꓘꓳ ꓠꓲꓹ ꓫꓵˍ ꓟ ꓟꓸ ꓟꓲ ꓮꓽ ꓟꓯꓹ ꓫꓵꓽ ꓙꓳˍ ꓥ꓿ ꓮ ꓡꓲ ꓥ ꓬꓲ ꓚꓱꓹ ꓙꓳ ꓙꓳ ꓥ ꓘꓶꓸ ꓐꓯ ꓟꓽ ꓒꓬꓱꓼ ꓡ ꓡꓰ ꓟꓽ ꓢꓷꓸ ꓫꓵ ꓑꓶꓸ ꓓꓴ ꓐꓯ ꓠꓲꓹ ꓫꓵˍ ꓟ ꓮꓽ ꓟꓬꓹ ꓙꓳˍ ꓟ ꓑꓶꓸ ꓓꓴ ꓐꓯ ꓖꓴ ꓟꓽ ꓓ ꓠꓲ ꓕꓲ ꓗ ꓕꓲ ꓘꓶꓽ ꓕꓱ ꓡꓰ ꓐꓯ ꓠ ꓗꓷ ꓡꓰ ꓐꓷˍ ꓥꓳ꓿ ꓢꓲ ꓒꓽ ꓔꓯ ꓠꓲꓹ ꓠꓵˍ ꓟ ꓠꓲꓹ ꓟ ꓕꓳ ꓟ ꓣꓳ ꓠꓯꓸꓼ ꓗꓪ ꓐꓰ ꓡꓳꓹ ꓬꓲ ꓥꓳ ꓐꓯ ꓥꓳ ꓐꓯ ꓠꓽ ꓠꓲ ꓟꓽ ꓖꓴ ꓡꓰ ꓥꓳ ꓐꓯ ꓥꓳ ꓐꓯ ꓠꓽ ꓠꓲ ꓟꓽ ꓙꓳ ꓗꓷ ꓡꓰ ꓥꓳ ꓐꓯ ꓥꓳ ꓐꓯ ꓠꓽ ꓠꓲ ꓣꓳ ꓕꓲ ꓗꓪ ꓜꓲꓼ ꓞꓹ ꓟ ꓫꓵꓹ ꓙꓲ ꓖꓴ ꓟꓽ ꓙꓳ꓿ ꓮ ꓠꓱ ꓟꓽ ꓠꓱ ꓮ ꓠꓱ ꓟꓽ ꓠꓱ ꓟꓽ ꓥ ꓕꓲ ꓕꓲ ꓬꓰ ꓝꓳꓸ ꓗꓪ ꓕꓲ ꓦ ꓘꓳꓼ ꓕꓳ ꓟ ꓠꓯꓸꓼ ꓗꓪ ꓪꓴ-ꓢ ꓐꓯ ꓘꓶꓽ ꓮꓽ ꓘꓶꓸ ꓢꓷꓸ ꓢꓴ ꓔꓲ-ꓡꓳ-ꓙꓲ ꓐꓱ ꓫꓵꓽ ꓧꓪꓽ ꓒꓴ ꓥꓳ ꓠꓲ ꓠꓽ ꓠꓲ ꓟꓽ ꓥ꓿ ꓪꓴ-ꓢ ꓔꓯ ꓟꓳꓸ ꓓ ꓒ ꓟꓸ ꓟꓲ ꓔꓯ ꓟꓳꓸ ꓓ ꓒ ꓘ-ꓣꓳ ꓐꓽ ꓐꓱ ꓕꓲ ꓟ ꓙꓳˍ꓿ ꓬꓲ ꓠꓲ ꓕꓲ ꓘꓶꓽ ꓕꓱ ꓡ ꓕꓽ ꓠꓽ ꓠꓲ ꓮꓽ ꓙꓵ ꓢꓴ ꓮꓽ ꓘꓶꓸ ꓠ ꓠꓹ ꓔ ꓪꓳ ꓫꓵꓽ ꓥꓳ꓿ ꓪ ꓕꓯ ꓪ ꓟ ꓡꓰ ꓕꓲ ꓧꓪꓹ ꓬꓲ ꓔꓯ ꓮꓸ ꓫꓵ ꓠ ꓠꓬꓲˍ ꓐꓯ ꓕꓽ ꓠꓽ ꓠꓲ ꓢꓲꓽ ꓫꓬ ꓕꓳ ꓶ ꓕꓳ ꓟ ꓗꓪ ꓠꓴ ꓮꓽ ꓘꓶꓸ ꓓꓵꓽ ꓙ ꓟꓶ ꓓꓴ ꓠꓴ ꓮꓽ ꓘꓶꓸ ꓮ ꓡꓲ ꓓꓴ ꓫꓵꓽ ꓮꓸ ꓫꓵ ꓐꓯ ꓙ ꓝꓳ ꓥ ꓠꓴ ꓕꓲ ꓞꓲꓼ ꓟ ꓗꓪ ꓕꓲ ꓠ ꓠꓬꓲˍ ꓙꓳ꓿ ꓪ ꓕꓽ ꓬꓲ ꓠꓽ ꓠꓲ ꓬꓰ ꓗꓪꓸ ꓗꓪ ꓬꓰ ꓛꓲ ꓕꓲ ꓟ ꓐꓷˍ ꓟꓸ ꓒ ꓓꓽ ꓟ ꓥ ꓖꓶ ꓠꓲ ꓪꓴꓸ ꓡꓰ ꓠꓲ ꓣꓳ ꓠꓬ ꓬꓰ ꓛꓲ ꓡꓰ ꓐꓱ ꓫꓵꓽ ꓥ ꓬꓰ ꓛꓲ ꓟ ꓙꓲ ꓟ ꓥ꓿ ꓖꓳ ꓡꓱ ꓥ ꓟꓲ ꓬꓲ ꓡꓰ ꓛꓲ ꓣꓳ ꓫꓵꓽ ꓕꓲ ꓣꓳ ꓥ ꓐꓷ꓿ ꓪ ꓕꓽ ꓥ ꓠꓲꓹ ꓫꓵ ꓠꓲꓹ ꓕꓯ ꓟꓳꓻ ꓠꓬꓲ ꓗꓪ ꓕꓳ ꓢꓳ ꓢꓲ ꓠꓲ ꓡꓳꓽ ꓟꓬꓱꓽ ꓟꓵꓽ ꓗꓪ ꓬꓲ ꓪꓽ ꓗꓳ ꓡꓳ ꓗꓪ ꓠꓽ ꓠꓲ BCMS ꓘꓴ ꓜꓲ ꓞꓳ ꓕꓲ ꓟ ꓗꓪ ꓥ ꓪꓽ ꓘꓴ ꓪꓽ ꓪ꓿ ꓪꓴꓸ ꓗꓪ ꓠꓽ ꓠꓲ ꓬꓲ ꓪꓽ ꓐꓲ-ꓫꓲ ꓐꓱ ꓫꓵꓽ ꓟꓲꓽ ꓙꓲ ꓟꓲꓽ ꓡꓳꓸ ꓒ ꓓꓽ ꓟ ꓕꓲ ꓘꓳꓼ ꓗꓪ ꓢꓲ ꓕꓲ ꓘꓳꓼ ꓠꓬꓲꓽ ꓘꓳꓼ ꓕꓲ ꓚꓳ ꓛꓲ ꓡꓳ ꓫꓵꓽ ꓕꓲ ꓟ ꓟꓸ ꓟꓲ ꓚ ꓡ ꓢꓲ ꓠꓲ ꓬꓲ ꓠꓬꓹ ꓖꓴ ꓟ ꓗꓪ ꓠꓬꓹ ꓢꓲ ꓠꓲ ꓬꓲ ꓖꓴ ꓫꓵꓽ ꓮ ꓡꓲ ꓥ ꓪ ꓔꓲ ꓠꓬꓹ ꓖꓴ ꓡꓰ ꓔꓳ ꓕꓲ ꓟ ꓔꓯ ꓦ ꓡ ꓢꓲ ꓔꓯ ꓗꓪ ꓠꓬꓹ ꓝꓲ ꓢꓲ ꓠꓲ ꓟꓸ ꓟꓲ ꓚ ꓝꓲ ꓓꓴ ꓬꓰ ꓕꓯ ꓠꓲ ꓮ ꓡꓲ ꓬꓰ ꓐꓯ ꓕꓽ ꓟꓸ ꓟꓲ ꓟ ꓮ ꓟꓶ ꓬꓲ ꓚ ꓝꓲ ꓟ ꓛꓲ ꓡꓳ ꓐꓯ ꓕꓽ ꓬꓲ ꓬꓰ ꓗꓪ ꓟ ꓟꓲ ꓢꓲ ꓠꓲ ꓬꓰ ꓟ ꓒ ꓐꓲ ꓗꓷ ꓢꓲ ꓠꓲ ꓬꓰ ꓟ ꓑꓶ ꓑꓶ ꓛꓲ ꓓꓳ ꓪ ꓕꓽ ꓢ ꓘꓪ ꓢ ꓘꓰ ꓣꓳ ꓐꓱ ꓫꓵꓽ ꓥ ꓛꓲ ꓒꓯꓹ ꓕꓲ ꓣꓳ ꓥ ꓔ ꓔꓲ ꓕꓲ ꓓꓶꓽ ꓪ ꓗꓪ ꓕꓳ ꓢꓳ ꓫꓵꓽ ꓟꓯ ꓕꓽ ꓬꓲ ꓠꓬ ꓘꓶꓸ ꓮ ꓡꓲ ꓪ ꓮ ꓕꓲ ꓗꓪ ꓡ ꓠꓹ ꓟ ꓔ ꓪ ꓕꓲ ꓖ ꓛꓲ ꓪ ꓐꓯ ꓐꓯ꓿ ꓪꓴꓸ ꓡꓰ ꓖꓶ ꓠꓲ ꓬꓲ ꓪꓴꓸ ꓡꓰ ꓬꓰ ꓛꓲ ꓝꓳ ꓬꓰ ꓠꓲ ꓬꓰ ꓛꓲ ꓢꓲ ꓟꓸ ꓟꓲ ꓚ ꓡ ꓥ ꓟꓲ ꓟꓸ ꓟꓲ ꓟ ꓠꓬ ꓘꓶꓸ ꓙꓲ ꓠ ꓚ ꓪ ꓡ ꓪ꓿ ꓬꓲ ꓪꓽ ꓙꓲ ꓬꓰ ꓛꓲ ꓖꓶ ꓡꓰ ꓐꓯ ꓟ ꓟꓽ ꓥ ꓥ ꓟꓲ ꓬꓰ ꓛꓲ ꓢꓲ ꓪꓴ-ꓢ ꓔꓯ ꓠꓲꓹ ꓠꓵ ꓢꓴ ꓪꓽ ꓘꓶꓸ ꓠꓬꓹ ꓥ꓿ ꓠꓴ ꓪꓽ ꓠꓲꓹ ꓕꓽ ꓛꓲ ꓥ ꓖꓶ ꓟꓽ ꓛꓲ꓿ ꓖꓳ ꓡꓱ ꓥ ꓟꓲ ꓬꓰ ꓛꓲ ꓢꓴ ꓥ ꓕ ꓑꓳꓸ ꓔꓯ ꓠꓽ ꓠꓲ ꓪꓴ-ꓢ ꓦ ꓡꓱ ꓢꓴ ꓟꓽ ꓥ ꓐꓷ ꓢꓳꓸ ꓠ ꓐꓷ ꓥ꓿ ꓖꓪ ꓮꓽ ꓘꓶꓸ ꓪꓴ-ꓢ ꓔꓯ ꓦ ꓡꓱ ꓐꓳ ꓢꓴ ꓖꓶ ꓬꓰ-ꓢꓷ ꓡꓰ ꓤ ꓛꓲ ꓫꓵꓽ ꓠꓬꓹ ꓐꓷ꓿ ꓖꓳ ꓟ ꓑꓶꓸ ꓓꓴ ꓪꓴꓸ ꓟ ꓗꓪ ꓚꓳꓸ ꓠꓽ ꓠꓲ ꓐꓯ ꓟꓴ ꓞꓷꓹ ꓓꓴ ꓙꓽ ꓘꓶꓽ ꓡꓯꓽ ꓘꓳ ꓓꓴ ꓠꓽ ꓠꓲ ꓙꓳ ꓠ ꓟꓽ ꓔ꓿ ꓪꓴꓸ ꓟ ꓕꓲ ꓘꓶꓽ ꓕꓱ ꓡꓱ ꓢꓷꓸ ꓙ ꓟꓳ ꓙ ꓠꓲꓽ ꓫꓸ ꓥ ꓥ ꓟꓽ ꓥ꓿ ꓮꓽ ꓢꓳ ꓥ ꓐꓯˍ ꓪ ꓡꓰ ꓥ ꓔꓯ ꓠꓻ ꓓꓴ ꓮꓽ ꓟꓯꓹ ꓫꓵꓽ ꓙꓳˍ ꓢ ꓫꓵꓽ ꓓꓽ ꓟ ꓡꓲꓽ ꓒꓯꓹ ꓛꓶˍ ꓟ ꓠꓲꓹ ꓟ ꓠꓻ ꓓꓴ ꓪꓴꓸ ꓕꓽ ꓠꓲ ꓐ ꓪꓽ ꓕꓱ ꓡꓱ ꓢ ꓫꓵꓽ ꓟ ꓠꓲ ꓥ ꓔꓯ ꓞꓳꓹ ꓞꓹ ꓟ ꓑꓶꓸ ꓓꓴ ꓠꓴ ꓪꓽ ꓙ ꓖꓶ ꓘꓶꓸ ꓙ ꓡꓯꓽ ꓘꓳ ꓟꓽ ꓪ꓿ ꓪꓽ ꓘꓴ ꓙ ꓡꓯ꓾ ꓪꓽ ꓘꓴ ꓙ ꓡ ꓕꓽ ꓠꓽ ꓠꓲ ꓓꓻ ꓡꓰ ꓥꓳ꓿ ꓪꓴ-ꓢ ꓠꓲꓹ ꓡꓶꓽ ꓥ ꓠꓬ ꓓꓻ ꓡꓰ ꓥꓳ꓿ ꓟꓽ ꓓꓻ ꓡꓰ ꓖꓶ ꓪꓴ-ꓢ ꓠꓲꓹ ꓡꓶꓽ ꓥꓳ꓿ ꓣꓳ ꓠꓬ ꓪꓴ-ꓢ ꓠꓯꓸꓼ ꓗꓪ ꓡꓰ ꓥꓳ꓿ ꓖꓳ ꓡꓱ ꓪꓽ ꓘꓴ ꓙ ꓟ ꓠꓲ ꓕꓽ ꓟꓲ ꓡꓰ ꓝꓲ ꓡꓯ ꓐꓯ ꓕꓱ ꓡꓱ ꓠꓴ ꓪꓽ ꓔꓯ ꓓꓰꓽ ꓠꓲꓽ ꓫꓸ ꓥ꓿ ꓮ ꓡꓲ ꓠꓬꓲꓸ ꓟꓲ ꓠꓴ ꓪꓽ ꓐꓰ ꓙ ꓡꓯꓽ ꓘꓳ ꓠꓹ ꓟ ꓟꓸ ꓟꓲ ꓕꓲ ꓟ ꓟ ꓠꓬ ꓟꓲ ꓠꓯ ꓞꓳ ꓤ ꓮ ꓡꓲ ꓟ ꓖꓶ ꓠ ꓠꓹ ꓟꓽ ꓫꓳ ꓫꓵꓽ꓿ ꓟꓲ ꓠꓯ ꓞꓳ ꓤ ꓠ ꓠꓹ ꓠꓲꓹ ꓟꓽ ꓫꓵ ꓫꓵꓽ꓿ ꓟꓸ ꓟꓲ ꓕꓲ ꓟ ꓠꓴ ꓪꓽ ꓔꓯ ꓐꓯ ꓖꓶ ꓠꓲꓹ ꓫꓸ ꓥ꓿ ꓝꓲ ꓓꓴ ꯊꩳꓽ 17 ꓕꓱ 30 ꓝꓲꓸ ꓗꓪ ꓫꓵꓽ ꓟꓸ ꓟꓲꓽ ꓥ ꓪ ꓖꓳ ꓟ ꓠꓴ ꓥ ꓦ ꓓꓽ ꓖꓼ ꓥꓳ꓿ ꓢꓲꓽ ꓫꓬ ꓕꓳ ꓕꓱ 1 ꓝꓲꓸ ꓗꓪ ꓟꓽ ꓥ꓾ ꓞꓳ ꓤ ꓪꓽ ꓤ ꓮ ꓡꓲ ꓟ ꓥ ꓟꓲ ꓠ ꓠꓹ ꓠꓲꓹ ꓟꓽ ꓫꓵ ꓫꓵꓽ ꓟꓸ ꓟꓲ ꓕꓲ ꓟ ꓕꓱ ꓡꓱ ꓐꓯ ꓓꓴ ꓬꓰ ꓥꓳ꓿ ꓟꓸ ꓟꓲ ꓕꓱ ꓟ ꓠꓬ ꓘꓶꓽ ꓫꓵꓽ ꓡꓱ ꓐꓰ ꓘꓶꓽ ꓫꓵꓽ ꓫꓵꓽ ꓗꓪ ꓮ ꓗꓪ ꓛꓲ ꓛꓲ ꓐꓲ ꓞꓹ ꓫꓵꓽ ꓟꓸ ꓟꓲ ꓕꓲ ꓟ ꓥꓳ꓿ ꓘꓶꓽ ꓫꓵꓽ ꓡꓱ ꓦꓬꓼ ꓠꓬꓲ ꓗꓪ ꓟꓷꓽ ꓠꓷꓹ ꓝꓸ ꓢꓴ ꓐꓴ ꓡꓰ ꓟꓸ ꓟꓲ ꓕꓱ ꓟ ꓚ ꓗꓷ ꓠꓬ ꓬꓲ ꓪꓽ ꓔꓯ ꓡꓳ ꓓꓰ ꓠꓲ ꓡꓳ ꓢꓰꓼ ꓪ꓿ ꓞꓳ ꓤ ꓠ ꓠꓹ ꓠꓲꓹ ꓟꓽ ꓫꓵ ꓟ ꓑꓶꓸ ꓓꓴ ꓬꓲ ꓟꓽ ꓠꓲꓹ ꓟꓽ ꓫꓵ ꓟ ꓑꓶꓸ ꓓꓴ ꓕꓱ ꓡꓱ ꓬꓲ ꓪꓽ ꓔꓯ ꓡꓳ ꓓꓰ ꓡꓳ ꓢꓰꓼ ꓪ꓿ ꓖꓳ ꓓꓱ ꓔꓲꓹ ꓒ ꓬꓳ-ꓦ ꓡꓰ ꓟꓸ ꓟꓲ ꓕꓱ ꓟ ꓚ ꓗꓷˍ ꓟꓲ ꓖꓳ ꓓꓱ ꓔꓲꓹ ꓒ ꓬꓳ-ꓦ ꓔꓯ ꓮ ꓡꓲ ꓬꓰ ꓗꓷ ꓪ꓿ ꓬꓲ ꓓꓵꓽ ꓓꓶꓽ ꓗꓷ ꓪ꓿ ꓥ ꓟꓽ ꓥ꓿ ꓕꓳ ꓟ ꓘꓶꓸ ꓢꓴ ꓠ ꓠꓹ ꓠꓲꓹ ꓟꓽ ꓫꓵ ꓫꓵꓽ ꓟꓸ ꓟꓲ ꓕꓲ ꓟ ꓥ ꓪ꓿ ꓪꓴꓸ ꓗꓸ ꓠꓯꓸ ꓠꓽ ꓠꓲ ꓢꓲ ꓒꓽ ꓬꓰ-ꓢꓴ ꓙꓲ-ꓢꓴ ꓡ ꓢꓲ ꓠꓲ ꓟꓲ ꓠꓯ ꓗꓪ ꓟꓸ ꓟꓲ ꓕꓱ ꓟ ꓚ ꓗꓷ ꓠꓬ ꓬꓲ ꓔꓯ ꓡꓯꓼ ꓐꓳ ꓔꓶꓸ ꓓꓴ ꓗꓪ ꓕꓯꓼ ꓢꓰꓼ ꓗꓷ ꓪ꓿ ꓮ ꓡꓲ ꓐꓱ ꓫꓵꓽ ꓟꓸ ꓟꓲ ꓥ꓿ ꓕꓱ ꓗꓪ ꓐꓯˍ ꓟ ꓠꓬ ꓮꓽ ꓢꓳ ꓝꓲ ꓓꓴ ꓕꓳ 17 ꓕꓱ 30 ꓝꓲꓸ ꓗꓪ ꓡꓰ ꓐꓳ ꓦ ꓐꓯ ꓕꓽ ꓞꓳ ꓤ ꓟꓽ ꓢꓷꓸ ꓟ ꓦꓬꓼ ꓠꓬꓲ ꓔꓯ ꓪꓴ-ꓢ ꓡꓰ ꓡꓳꓸ ꓘꓳꓹ ꓙꓰ ꓝꓲ ꓢꓲ ꓛꓬꓻ ꓒꓵꓽ ꓟꓽ ꓖꓶ꓿ ꓖꓳ ꓡꓱ ꓥ ꓟꓲ ꓮ ꓟꓶ ꓠꓽ ꓮ ꓡꓲ ꓗꓪ ꓔꓬ ꓢꓴˍ ꓟꓲ ꓠꓲꓹ ꓟ ꓡꓶꓸ ꓠꓹ ꓟ꓾ ꓮ ꓡꓲ ꓗꓪ ꓔꓬ ꓢꓴ ꓔꓯˍ ꓟꓲ ꓠꓲꓹ ꓟ ꓡꓶꓸ ꓠꓹ ꓟ ꓕꓵꓼ ꓪ ꓖꓶ ꓗꓷꓳ ꓕꓱ ꓐꓯˍ꓿ ꓥꓪ ꓐꓯ ꓠꓲꓹ ꓫꓵˍ ꓟ ꓔꓲ ꓠꓴ ꓪꓽ ꓐꓰ ꓙ ꓡꓯꓽ ꓘꓳ ꓠꓲꓹ ꓫꓵˍ ꓟ ꓐꓯ ꓘꓶ ꓠꓬ ꓠꓲꓸ ꓐꓯꓼ ꓟꓽ ꓥ꓿ ꓠꓲꓹ ꓟ ꓡꓶꓸ ꓐꓯˍ ꓟ ꓕꓱ ꓕꓲ ꓘꓶꓽ ꓠꓴ ꓪꓽ ꓐꓰ ꓙ ꓡꓯꓽ ꓘꓳ ꓠꓲꓹ ꓫꓵˍ ꓥꓳ꓿ ꓘꓶꓽ ꓫꓵꓽ ꓕꓳ ꓶ 7 ꓗꓪ ꓟꓴꓽ ꓖꓴ ꓟꓶˍ ꓟ ꓡꓰ ꓐꓰ ꓠꓲꓹ ꓟ ꓡꓶꓸ ꓓꓴꓽ ꓙꓽ ꓒꓳꓹ ꓬꓲꓼ ꓡꓯ ꓕꓱ ꓡꓱ ꓐꓯˍ꓿ ꓠꓲꓹ ꓟ ꓡꓶꓸ ꓐꓯˍ ꓟ ꓕꓱ ꓕꓲ ꓘꓶꓽ ꓧꓪꓽ ꓒꓴ ꓥꓳꓽ ꓗꓪ ꓣꓲ-ꓒꓯꓼ ꓐꓯˍ ꓟ ꓚꓽ ꓚꓽ ꓐꓯ ꓕꓽ ꓣꓲ-ꓒꓯꓼ ꓐꓯˍ ꓟ ꓠꓲ ꓢꓲꓽ ꓫꓬ ꓕꓳ ꓶ ꓐꓯ ꓘꓶꓽ ꓐꓷˍ꓿ ꓣꓳ ꓣꓳ ꓞꓳ ꓤ ꓧꓪꓽ ꓒꓴ ꓒꓽ ꓬꓲ ꓮꓽ ꓘꓶꓸ ꓠ ꓠꓹ ꓟꓽ ꓗꓴꓸ꓿ Change of heart ꓐꓯ ꓥꓳ ꓐꓯ ꓠꓲ ꓠ ꓠꓹ ꓗꓴꓸ ꓥ ꓬꓲ ꓪꓽ꓿ ꓖꓳ ꓡꓱ ꓥ ꓟꓲ ꓣꓲ-ꓒꓯꓼ ꓐꓯ ꓕꓽ ꓠ ꓠꓹ ꓟꓽ ꓗꓴꓸ ꓦ ꓡꓱ ꓢꓴ ꓓꓰ ꓠ ꓠꓹ ꓗꓴꓸ ꓔ ꓧꓪꓽ ꓒꓴ ꓗꓳ ꓡꓳ ꓗꓪ꓿ ꓖꓳ ꓡꓱ ꓥ ꓟꓲ ꓠꓲꓹ ꓟ ꓡꓶꓸ ꓓꓴꓽ ꓙꓽ ꓒꓳꓹ ꓬꓲꓼ ꓡꓯ ꓐꓯˍ ꓟ ꓚꓲ ꓥꓳꓽ ꓗꓪ ꓟꓯ-ꓕ-ꓠꓳ-ꓯ-ꓳ ꓐꓯˍ ꓠꓲꓹ ꓟ ꓑ ꓩꓴ ꓬꓲ ꓫꓵꓼ ꓬꓲ ꓕꓲ ꓔꓯ ꓢ ꓖꓬ ꓟ ꓗꓪ ꓙꓳ ꓑ ꓬꓲꓼ ꓡ ꓢꓲ ꓗꓪ ꓠꓲꓸ ꓐꓯ ꓕꓲ ꓛꓱꓽ ꓗꓪ ꓖꓰ ꓖꓳ ꓗꓪ ꓕꓽ ꓞꓳ ꓬꓲ ꓖꓳ ꓗꓪ ꓕꓽ ꓖꓰ ꓠꓬ ꓖꓳ ꓡꓱ ꓐꓯ ꓫꓵꓽ ꓥ ꓪ꓿ ꓐꓽ ꓡ ꓢꓯꓼ ꓓꓽ ꓟ ꓟꓶ ꓩꓴ ꓡ ꓟ ꓡꓰ ꓐꓰ ꓠꓲꓹ ꓟ ꓡꓶꓸ ꓐꓯ ꓟ ꓕꓱ ꓕꓲ ꓘꓶꓽ ꓡꓰ ꓢꓲꓽ ꓫꓬ ꓕꓳ ꓗꓪ ꓪꓴꓻ ꓔꓴ ꓔ ꓥ꓾ ꓢꓲꓽ ꓫꓬ ꓕꓳ ꓐꓳ ꓪꓴꓻ ꓔꓴ ꓔ ꓥ꓿ ꓟ-ꓕꓲ ꓠꓬ ꓮ ꓡꓲ ꓐꓳ ꓪꓴꓻ ꓔꓴ ꓔ ꓟꓴꓽ ꓗꓪ ꓗꓴꓷꓼ ꓠꓶꓽ ꓡꓳ꓿ ꓠꓴ ꓪꓽ ꓠꓲꓹ ꓟ ꓡꓶꓸ꓿ ꓟ-ꓕꓲ ꓕꓳ 3 ꓕꓱ 2 ꓝꓲꓸ ꓗꓪ ꓕꓱ ꓡꓱ ꓐꓯ꓿ ꓟ-ꓘꓳ ꓟꓲ ꓠꓴ ꓪꓽ ꓝꓴꓲ ꓖꓽ ꓖꓶ ꓟꓶ ꓠꓹ ꓟ ꓠꓲꓹ ꓟ ꓡꓶꓸ꓿ ꓟ-ꓘꓳ ꓕꓳ 1 ꓕꓱ 4 ꓝꓲꓸ ꓗꓪ ꓕꓱ ꓡꓱ ꓐꓯ ꓔ꓿ ꓓꓵꓽ ꓙ ꓒꓳꓹ ꓬꓲꓼ ꓡ ꓢꓲ ꓝꓴꓲ ꓖꓽ ꓖꓶ ꓟꓶˍ ꓟ ꓟꓸ ꓟꓲ ꓕꓱ ꓟ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓠꓬꓲ ꓞꓳ ꓫꓵꓽ ꓞꓳ ꓙꓲꓽ ꓮꓽ ꓙꓵ ꓔꓯ ꓚ ꓖꓶ ꓠ ꓗꓹ ꓡꓳ꓿ ꓡꓴꓽ ꓘꓹ ꓕꓳ ꓶ 24 ꓕꓱ 47 ꓝꓲꓸ ꓗꓪ ꓕꓱ ꓡꓱ ꓐꓯ ꓔ꓿ ꓬꓲ ꓕꓱ ꓡꓱ ꓘꓶꓽ ꓫꓵꓽ ꓕꓲ ꓑꓶ ꓡꓱꓸꓼ ꓗꓪ ꓠꓲꓹ ꓟ ꓡꓶꓸ ꓐꓯˍ ꓟ ꓕꓱ ꓕꓲ ꓘꓶꓽ ꓠꓬ 56 ꓧꓪꓹ꓿ ꓠꓲꓹ ꓟ ꓡꓶꓸ ꓐꓯˍ ꓟ ꓕꓱ ꓕꓲ ꓘꓶꓽ ꓟ 56 ꓧꓪꓹ ꓕꓱ ꓡꓱ ꓐꓯ ꓔ ꓥ꓿ ꓠꓲꓹ ꓟ ꓡꓶꓸ ꓐꓯˍ ꓟ ꓕꓱ ꓟ ꓠꓬ ꓪꓴ-ꓢ ꓗꓪ ꓐꓰ ꓣꓳ ꓟꓶˍ ꓟ ꓡꓯꓼ ꓫꓴ ꓓꓽ ꓟ ꓥꓳ ꓔꓯ ꓠꓲꓹ ꓟꓲ ꓠꓴ ꓪꓽ ꓣꓳ ꓔꓯ ꓠꓲꓹ ꓟ ꓡꓶꓸ ꓠꓹ ꓟ ꓬꓲ ꓚꓱꓹ ꓟꓽ ꓟꓳꓸ ꓖꓶ ꓦ ꓥꓳ ꓐꓯ ꓥꓳ ꓐꓯ ꓠꓽ ꓠꓲ ꓠꓲꓹ ꓟ ꓡꓶꓸ ꓐꓯˍ ꓟ ꓐꓯ ꓘꓶ ꓕꓱ ꓟ ꓟꓽ ꓙꓳ ꓢꓲ ꓠꓬꓲ ꓣꓳ ꓠꓲꓹ ꓟ ꓟꓽ ꓡꓶꓸ ꓥꓳ ꓐꓯ ꓥꓳ ꓐꓯ ꓠꓽ ꓠꓲ ꓣꓳ ꓜꓲ ꓟ ꓮ ꓠꓬꓲ ꓣꓳ ꓟꓴꓽ ꓗꓪ ꓗꓪ ꓛꓲ ꓠꓬꓲ ꓔ꓿ ꓠꓴ ꓣꓳ ꓗꓳ ꓡꓳ ꓗꓪ ꓠꓲꓹ ꓟ ꓡꓶꓸ ꓟꓽ ꓛꓲ ꓢꓴ ꓮ ꓠꓬꓲ ꓠꓬ ꓠꓲꓹ ꓟ ꓡꓶꓸ ꓟꓽ ꓛꓲ ꓢꓴ ꓙꓳˍ ꓡꓰ ꓟꓽ ꓢꓷꓸ ꓔꓯ ꓮꓽ ꓔꓲꓸ ꓡꓯꓼ ꓒꓯꓹ ꓛꓶꓻ ꓟꓸ ꓪꓽ ꓢꓲ ꓠꓴ ꓔ ꓠꓲ ꓠꓲꓹ ꓟ ꓡꓶꓸ ꓟꓽ ꓛꓲˍ ꓟ ꓕꓲ ꓘꓶꓽ ꓠꓬꓲꓽ ꓘꓶꓽ ꓐꓯ ꓪꓯꓼ ꓡꓯ꓿ ꓕꓲ ꓣꓳ ꓡꓰ ꓟꓽ ꓠꓬꓹ ꓐꓷ ꓥ ꓖꓶ ꓟꓽ ꓥ꓾ ꓠꓴ ꓪꓽ ꓖꓶ ꓟꓽ ꓥ ꓐꓷ꓿ ꓠꓲꓹ ꓟ ꓡꓶꓸ ꓐꓯˍ ꓟ ꓕꓱ ꓟ ꓠꓬ ꓟꓴꓽ ꓖꓴ ꓟꓶˍ ꓟ ꓡꓰ ꓐꓰ ꓢꓲꓽ ꓫꓬ ꓕꓳ ꓗꓪ ꓣꓳ ꓔꓯ ꓐꓯ ꓔ ꓪꓳ ꓫꓵꓽ ꓥ ꓪ꓿ ꓠꓲꓹ ꓡꓶꓸ ꓢꓲꓽ ꓡꓶꓸ ꓕꓱ ꓡꓱ ꓐꓯˍ ꓥꓳ ꓥ ꓞꓳ ꓟꓳꓽ ꓠꓲ ꓠꓲꓹ ꓟ ꓡꓶꓸˍ ꓟ ꓕꓱ ꓟ ꓮꓽ ꓘꓶꓸ ꓠꓬ ꓬꓰ ꓕꓱ ꓟ ꓟꓽ ꓖꓴ ꓔ ꓥꓳ ꓐꓯ ꓥꓳ ꓐꓯ ꓠꓲ ꓣꓳ ꓜꓴꓻ ꓟ ꓠꓲ ꓮꓸ ꓠꓽ ꓫꓴ ꓡꓰ ꓗꓷ ꓡꓰ ꓠꓲ ꓟ ꓡꓰ ꓥꓳ꓿ ꓮꓸ ꓠꓽ ꓫꓴ ꓐꓯ ꓢꓷꓸ ꓮꓸ ꓫꓵꓸ ꓟꓽ ꓥ꓿ ꓟꓴꓽ ꓗꓪ ꓗꓪ ꓛꓲ ꓓꓴ ꓕꓽ ꓙꓽ ꓟꓶ ꓕꓽ ꓕꓱ ꓗꓹ ꓕꓱ ꓗꓪ ꓕꓱ ꓡ ꓟ ꓡꓰ ꓠꓲꓹ ꓟ ꓟꓽ ꓡꓶꓸ ꓡꓶꓸ ꓡ ꓢꓲ ꓠꓲ ꓟꓴꓽ ꓗꓪ ꓗꓪ ꓛꓲ ꓡ ꓠꓹ ꓓꓵꓽ ꓙꓽ ꓢꓷꓸ ꓡ ꓢꓴ ꓮꓽ ꓙꓵ ꓠꓬ ꓮꓽ ꓔꓳ ꓬꓲ ꓖꓳꓽ ꓥꓳ꓾ ꓥ ꓖꓶ ꓬꓲ ꓖꓳꓽ ꓥꓳ꓾ ꓠꓴ ꓪꓽ ꓖꓶ ꓬꓲ ꓖꓳꓽ ꓥꓳ꓿ ꓖꓳ ꓡꓱ ꓠꓬꓲ ꓪꓴ-ꓢ ꓔꓯ ꓥꓪ ꓕꓲ ꓠꓬꓲ ꓕꓲ ꓠꓬꓲ ꓫꓸ ꓟꓳˍ ꓟ ꓠꓬ ꓮ ꓡꓲ ꓫꓸ ꓟꓳˍ ꓥ ꓐꓯ ꓕꓽ ꓠꓲꓹ ꓟ ꓡꓶꓸˍ ꓟ ꓕꓱ ꓕꓲ ꓫꓵꓽ ꓠꓴ ꓡꓰ ꓥꓪ ꓔꓯ ꓖꓶ ꓔ ꓠꓲ꓾ ꓠꓲꓹ ꓟ ꓡꓶꓸ ꓑꓶꓸ ꓠꓴ ꓟꓳꓸ ꓖꓶ ꓔ ꓠꓲ꓾ ꓠꓲꓹ ꓟ ꓡꓶꓸˍ ꓟ ꓮꓽ ꓘꓶꓸ ꓬꓲꓼ ꓬꓰ ꓕꓲ ꓡꓰ ꓖꓶ ꓔ ꓠꓲ꓾ ꓪꓴ-ꓢ ꓳ ꓠꓴ ꓔꓯ ꓫꓸ ꓟꓳ ꓪ꓿ ꓥ ꓕꓱ ꓡꓱ ꓐꓯ ꓠꓬꓹ ꓥꓳ ꓪꓴ-ꓢ ꓔꓯ꓿ ꓠꓲꓹ ꓟ ꓡꓶꓸ ꓟꓽ ꓛꓲ ꓢꓴ ꓕꓲ ꓣꓳ ꓖꓶ ꓟꓽ ꓙꓳ꓿ ꓟꓸ ꓒ ꓓꓽ ꓟ ꓖꓶ ꓠꓲꓹ ꓟ ꓡꓶꓸ ꓠ ꓔ ꓥꓳ꓾ ꓘꓴ ꓜꓲ ꓞꓳ ꓖꓶ ꓠꓲꓹ ꓟ ꓡꓶꓸ ꓠ ꓔ ꓥꓳ꓾ ꓟꓲꓽ ꓙꓲ ꓟꓲꓽ ꓡꓳꓸ ꓢꓴ ꓖꓶ ꓠꓲꓹ ꓟ ꓡꓶꓸ ꓔ ꓥꓳ꓿ ꓣꓳ ꓮꓽ ꓙꓵ ꓕꓲ ꓡꓰˍ ꓐꓰ ꓢꓲ ꓒꓽ ꓔꓯ ꓠꓲꓹ ꓠꓵ ꓢꓴ ꓮꓽ ꓙꓵ ꓠꓲꓹ ꓟ ꓡꓶꓸ ꓢꓲ ꓪꓴ-ꓢ ꓔꓯ ꓣꓱꓽ ꓙˍ ꓟ ꓗꓪ ꓐꓰ ꓦ ꓗꓪ ꓪꓴꓽ ꓡ ꓟꓳ ꓡ ꓓꓴ꓾ ꓘꓴ ꓜꓲ ꓞꓳ ꓪꓴꓽ ꓡ ꓟꓳ ꓡ ꓓꓴ ꓕꓱ ꓡꓱ ꓙꓳ ꓫꓵꓽ ꓥ ꓪ꓿ ꓮꓽ ꓢꓳ ꓥꓪ ꓚꓲ ꓥꓳꓽ ꓗꓪ ꓚꓳ ꓐꓯ ꓗꓷ ꓟ ꓡꓰ ꓐꓰ ꓟꓯ-ꓕ-ꓠꓳ-ꓯꓳ ꓐꓯˍ ꓟ ꓕꓱ ꓕꓲ ꓘꓶꓽ ꓠꓬ ꓚꓲ ꓥꓳꓽ ꓬꓲ ꓟꓸ ꓟꓲ ꓠꓬ ꓕꓱ ꓡꓱ ꓥꓪ ꓕꓲ ꓔꓯ ꓢ ꓕꓱ ꓡꓱ ꓖꓰ ꓠꓬꓲ ꓓꓴ ꓟ ꓮ ꓟꓽ ꓥ ꓐꓳ ꓐꓯ ꓢꓲ ꓒꓳꓹ ꓢꓲ ꓠꓲ ꓕꓲ ꓔꓯ ꓢ ꓖꓰ ꓣꓱꓽ ꓫꓵ ꓔꓯ ꓐꓯ ꓕꓱ ꓡꓱ ꓗꓸ ꓗꓸ ꓧꓶꓸ ꓧꓶꓸ ꓢꓲ ꓖꓰ ꓣꓱꓽ ꓐꓱ ꓫꓵ ꓗꓷ ꓟꓽ ꓥ꓿ ꓔꓲ ꓒꓳꓹ ꓢꓲ ꓠꓲ ꓪꓴ-ꓢ ꓔꓯ ꓟꓳꓸ ꓖꓰ ꓕꓱ ꓡꓱ ꓐꓱ ꓫꓵ ꓥ ꓪ꓿ ꓬꓲ ꓟꓸ ꓟꓲ ꓮ ꓡꓲ ꓥ ꓝꓴꓲ ꓐꓴ ꓓꓴ ꓠꓲꓹ ꓥꓳ ꓢꓲ ꓓꓴꓽ ꓙꓽ ꓬꓲꓼ ꓡ ꓟ ꓕꓱ ꓟ ꓔꓯ ꓐꓱ ꓫꓵ ꓥ ꓪ꓿ ꓓꓴꓽ ꓙꓽ ꓟ ꓕꓲ ꓫꓵꓽ ꓔꓯ ꓧꓹ ꓗꓷ ꓟ ꓣꓳ ꓟꓽ ꓓ ꓟꓽ ꓢ ꓠꓲꓹ ꓫꓵˍ ꓟ ꓠꓲꓹ ꓥꓳˍ ꓟ ꓕꓱ ꓟ ꓫꓵꓽ ꓔꓯ ꓟꓽ ꓜꓳꓽ ꓐꓳ ꓐꓯ ꓔ ꓪ ꓟ ꓔꓯ ꓧꓹ ꓠꓹ ꓟ ꓟꓲ ꓠꓯ ꓞꓳ ꓙꓳ ꓚꓱꓹˍ ꓐꓰ ꓓꓴꓽ ꓙꓽ ꓚꓱꓹ ꓔꓯ ꓡꓳ ꓦ ꓗꓷ ꓢꓲ ꓕꓲ ꓞꓲꓼ ꓕꓲ ꓑ ꓪꓴ-ꓢ ꓬꓲ ꓓꓴꓽ ꓙꓽ ꓚꓱꓹˍ ꓡꓰ ꓐꓰ ꓪꓴ-ꓢ ꓬꓲ ꓓꓴꓽ ꓙꓽ ꓚꓱꓹ ꓗꓪ ꓞꓳ ꓙꓳˍ ꓟ ꓔꓯ ꓐꓱ ꓫꓵꓽ ꓥ ꓪ꓿ ꓪꓴ-ꓢ ꓬꓲ ꓚꓱꓹ ꓕꓱ ꓟ ꓔꓯ ꓟꓽ ꓩꓴ ꓩꓴ ꓕꓱ ꓡꓰ ꓬꓲ ꓟꓶ ꓥꓳꓽ ꓗꓪ ꓠꓬ ꓠꓬꓹ ꓔ ꓐꓯˍ ꓥ꓿ ꓗ ꓒꓳꓹ ꓥꓳꓽ ꓗꓪ ꓠꓬ ꓜꓴꓽ ꓕꓲ ꓦ ꓪꓴꓽ ꓕꓲ ꓪꓴꓸ ꓟ ꓔꓯ ꓐꓱ ꓫꓵꓽ ꓥ ꓪ꓿ ꓖꓳ ꓡꓱ ꓥꓳ ꓐꓯ ꓥꓳ ꓐꓯ ꓠꓯ ꓠꓲ ꓣꓳ ꓪꓴ-ꓢ ꓔꓯ ꓠꓲꓹ ꓟ ꓡꓶꓸ ꓢꓲ ꓠꓲ ꓪꓴ-ꓢ ꓠꓯꓸꓼ ꓗꓪ ꓔꓬ ꓢꓴ ꓪꓴ-ꓢ ꓔꓯ ꓦ ꓡꓱ ꓢꓴ ꓚꓲ ꓚꓲ ꓒꓬꓱꓼ ꓡ ꓟ ꓥꓳ꓿ ꓠꓲꓹ ꓟ ꓡꓶꓸ ꓗꓷ ꓟ ꓬꓲ ꓢꓶꓽ ꓓꓵꓽ ꓓꓳ ꓡ ꓝꓲˍ ꓟ ꓙꓳ ꓠ ꓗꓹ ꓥ꓿ ꓣꓳ ꓠꓲꓹ ꓟ ꓡꓶꓸ ꓥꓳ ꓐꓯ ꓠꓯ ꓠꓲ ꓮ ꓕꓽ ꓖꓳ ꓡꓯ꓾ ꓮ ꓕꓽ ꓖꓳ ꓡꓯ꓾ ꓬꓰ ꓠ ꓔ ꓟ ꓪꓴꓸ ꓡꓰ ꓬꓰ ꓗꓹ ꓠꓬ꓾ ꓓꓴꓽ ꓙꓽ ꓠ ꓔ ꓟ ꓬꓲ ꓡꓱ ꓟꓽ ꓗꓪ ꓡꓰ ꓓꓴꓽ ꓙꓽ ꓗꓹ ꓠꓬ꓾ ꓙꓲ ꓚꓱꓹ ꓗꓪ ꓖꓶ ꓕꓱ ꓡꓱ ꓬꓰ ꓗꓹ ꓠꓬ꓾ ꓖꓳ ꓟ ꓬꓲ ꓢꓶꓽ ꓓꓵꓽ ꓓꓳ ꓡ ꓓꓴ ꓮꓽ ꓘꓶꓸ ꓟꓽ ꓙꓳ꓿ ꓖꓳ ꓡꓱ ꓫꓵꓽ ꓔꓯ ꓗꓳ ꓓꓱ ꓮ ꓡꓲ ꓥ ꓧꓶ ꓫꓵꓽ ꓠꓲ ꓐꓯˍ ꓟ ꓗꓪ ꓗꓳ ꓓꓱ ꓔꓲꓹ ꓒ ꓠꓲ ꓐꓯˍ ꓟ ꓗꓪ ꓮ ꓠꓱ ꓕꓽ ꓓꓳꓼ ꓩꓴ ꓬꓲ ꓤ ꓐꓴ ꓐꓯˍ ꓡ ꓠꓹ ꓟ ꓦꓶꓻ ꓠꓲꓹ ꓗꓪ ꓐꓰ ꓡꓲꓹ ꓗꓷ ꓠꓹ ꓟ ꓮ ꓟ ꓡꓰ ꓠꓴ ꓪꓽ ꓔꓯ ꓙꓴ ꓗꓽ ꓖꓶˍ ꓡ꓿ ꓠꓲꓹ ꓟ ꓡꓶꓸ ꓠꓲꓹ ꓟ ꓡꓶꓸˍ ꓟ ꓬꓲ ꓗꓸ ꓛꓲ ꓙꓳˍ ꓟ ꓟꓲꓽ ꓬꓰ ꓓꓳ ꓡꓯ ꓕꓱ ꓡꓱ ꓐꓯˍ꓿ ꓬꓳ ꓪꓴ-ꓢ ꓦ ꓡꓱ ꓟ ꓖꓶ ꓮꓽ ꓟꓶ ꓟꓶ ꓦ ꓡꓱ ꓗꓳꓸ ꓡ ꓥꓳ꓿ ꓪꓽ ꓘꓴ ꓠꓬꓲ ꓗꓪ ꓖꓶ ꓕꓲ ꓠꓽ ꓡꓲ ꓕꓲ ꓠꓽ ꓡ ꓥꓳ꓿ ꓖꓳ ꓡꓱ ꓥꓳ ꓐꓯ ꓠꓲꓹ ꓟ ꓡꓶꓸ ꓠ ꓔ ꓫꓵꓽ ꓟꓽ ꓙꓳ ꓡꓰ ꓪ ꓖꓴ ꓡꓰ ꓪ ꓣꓳ ꓕꓲ ꓜꓴꓻ ꓟ ꓥ ꓠꓬ ꓠꓲꓹ ꓟ ꓡꓶꓸ ꓟꓽ ꓛꓲ ꓐꓴˍ ꓥ ꓑꓸ ꓗꓽ ꓗ ꓡꓰ ꓪ ꓟꓶ ꓠꓬ ꓮꓸ ꓫꓵ ꓘꓶꓻ ꓡꓶꓽ ꓓꓴ ꓟꓽ ꓙꓳ ꓐꓯ ꓢꓴ ꓡꓯꓼ ꓒꓯꓹ ꓛꓶꓻ ꓡꓯ꓿ ꓪꓴꓸ ꓡꓰ ꓐꓯ ꓐ ꓡ ꓢꓴ ꓙꓳˍ꓿ ꓠꓲꓹ ꓦꓬꓻ ꓟ ꓟꓬꓽ ꓦꓬꓻ ꓟ ꓢꓴ ꓡꓲ ꓪ ꓚˍ ꓟ ꓢꓴ ꓔꓯ ꓠꓲꓹ ꓜꓳˍ ꓟ ꓥ ꓠꓬ ꓪꓴ-ꓢ ꓔꓯ ꓟꓽ ꓒꓵꓽ ꓟꓽ ꓚ ꓟ ꓪꓴ-ꓢ ꓔꓯ ꓪꓽ ꓟꓽ ꓘꓴ ꓗꓷ ꓡꓰˍ ꓟ ꓕꓲ ꓢ-ꓟꓴ-ꓬꓲ ꓕꓳ ꓶ ꓗꓪ ꓐꓯˍ ꓕꓯ ꓪꓴ-ꓢ ꓔꓯ ꓪꓽ ꓟꓽ ꓘꓴˍ ꓟ ꓠꓬ ꓝꓴꓲ ꓥꓳ ꓙꓳ꓿ ꓪꓽ ꓟꓽ ꓘꓴˍ ꓟ ꓠꓬ ꓝꓴꓲ ꓥꓳ ꓐꓯˍ꓿ ꓣꓳ ꓠꓬ ꓠꓯ ꓠꓯ ꓟꓴꓽ ꓘꓶꓽ ꓠꓯꓼ ꓔꓱꓹ ꓪꓽ ꓘꓴ ꓠ ꓔ ꓐꓯˍ ꓖꓶ ꓐ ꓡ ꓕ ꓑꓳꓸ ꓪꓽ ꓘꓴ ꓠ ꓔ ꓥ ꓐꓯˍ ꓖꓶ ꓟꓽ ꓬꓲ ꓔ ꓗꓪ ꓪꓽ ꓘꓴ ꓠꓯꓼ ꓠꓯꓼ ꓔꓴ ꓡ ꓕꓽ ꓪꓽ ꓘꓴ ꓐꓯˍ ꓖꓶ ꓘꓴ ꓟꓽ ꓪ ꓡꓰ ꓫꓵꓽ ꓕꓲ ꓡꓰ ꓮꓽ ꓘꓶꓹ ꓙꓳˍ ꓥ꓿ ꓕꓱ ꓡꓱ ꓫꓵꓽ ꓧꓶꓹ ꓐꓯ ꓗꓪ ꓙꓳ ꓖꓴ ꓑꓳ ꓣꓳ ꓠꓬ ꓠꓲꓹ ꓟ ꓡꓶꓸ ꓠ ꓔ ꓪ ꓫꓵꓽ ꓥ ꓪ꓿ ꓠꓲꓹ ꓟ ꓡꓶꓸ ꓐꓯˍ ꓟ ꓠꓬ ꓟꓷꓽ ꓠꓷꓹ ꓡꓰ ꓛꓬ ꓡꓰꓳ ꓛꓬ ꓡꓰꓳ ꓐꓯ ꓢꓲ ꓠꓲ ꓮ ꓕꓽ ꓶ ꓕꓲ ꓡꓰ ꓮꓽ ꓗꓹ ꓞꓹ ꓟ ꓕꓱ ꓟ ꓔꓯ ꓟꓽ ꓐꓯˍ꓿ ꓥꓪ ꓛꓬ ꓡꓰꓳ ꓠꓬ ꓮꓽ ꓘꓶꓸ ꓐꓯ ꓗꓴˍ ꓥꓳ꓿ ꓮ ꓟꓶ ꓥꓪ ꓜꓽ ꓓꓴ ꓮꓸ ꓘꓰ ꓕꓲ ꓣꓳ ꓠꓬꓲˍ ꓬꓲ ꓤ ꓕꓲ ꓣꓳ ꓟ ꓠꓬ ꓓꓶꓽ ꓓꓴ ꓬꓰˍ ꓐꓯ ꓥ ꓛꓬ ꓡꓰꓳ ꓠꓬꓲ ꓐꓯˍ ꓥꓳ꓿ ꓔꓲꓸ ꓓꓴ ꓬꓰˍ ꓐꓯ ꓮ ꓐꓽꓳ ꓛꓬ ꓡꓰꓳ ꓐꓯˍ ꓥꓳ꓿ ꓪꓴꓸ ꓡꓰ ꓖꓶ ꓬꓲ ꓒꓽ ꓟ ꓬꓲ ꓢꓲ ꓗꓸ ꓟ ꓛꓬ ꓗꓷ ꓟꓯꓼ ꓬꓲ ꓪꓴꓸ ꓓꓰ ꓔꓲ ꓬꓰ ꓪ ꓮꓽ ꓢꓳꓹ ꓪ ꓡꓰ ꓐꓰ ꓠꓲ ꓕꓲ ꓔ ꓟ ꓠꓬ ꓠꓲꓹ ꓟ ꓡꓶꓸ ꓫꓵꓽ ꓟꓽ ꓥ꓿ ꓛꓬ ꓡꓰꓳ ꓐꓯ ꓓꓶ ꓖꓼ ꓟꓽ ꓡꓳ꓿ ꓠꓲꓹ ꓟ ꓡꓶꓸ ꓠ ꓗꓹ ꓥ꓿ ꓟꓽ ꓙꓲ ꓟꓽ ꓔꓱꓹ ꓟ ꓔꓯ ꓢꓷꓸ ꓡꓰ ꓕꓯ ꓓꓶ ꓞꓷꓹ ꓩꓴ ꓗꓷ ꓠ ꓗꓹ ꓥ꓿ ꓥ ꓠꓴ ꓖꓽ ꓑꓳꓸ ꓟꓵꓽ ꓗꓪ ꓧꓶꓸ ꓕꓯ ꓤ ꓠꓱ ꓕꓯ ꓑꓲ ꓡꓴ ꓪꓽ ꓘꓶꓸ ꓑꓲ ꓡꓯꓽ ꓘꓳˍ꓿ ꓕꓲ ꓣꓳ ꓠꓯ ꓕꓲ ꓣꓳ ꓔꓯ ꓕꓲ ꓛꓲ ꓣꓱꓽ ꓙꓲ ꓶꓸ ꓫꓵꓽ ꓕꓳ ꓟ ꓠꓴ ꓪꓽ ꓐꓯ ꓙꓽ ꓝꓳ ꓡꓰ ꓟꓽ ꓢꓷ꓿ ꓥ ꓖꓪ ꓠꓽ ꓕꓴ ꓘꓴꓸ ꓒ ꓕꓲ ꓣꓳ ꓙꓰ ꓝꓶ ꓐꓱ ꓫꓵꓽ ꓕꓲ ꓣꓳ ꓠꓬ ꓕꓲ ꓟꓳꓸ ꓖ ꓕꓲ ꓟꓳꓸ ꓖ ꓡ ꓪ ꓔ ꓢꓲ ꓠꓲ ꓣꓳ ꓤ ꓠꓱ ꓔꓯ ꓠꓽ ꓕꓲ ꓛꓲ ꓐꓰ ꓙꓲꓼ ꓢꓰꓼ ꓡ ꓢꓳ ꓣꓲ ꓐꓯ ꓙꓲꓼ ꓓꓳ ꓕꓽ ꓦꓯꓸ ꓑ ꓐꓯ ꓑ ꓕꓲ ꓙꓲꓼ ꓡ ꓪ ꓢꓳ ꓣꓲ ꓐꓯ ꓪ꓿ ꓪꓴꓸ ꓡꓰ ꓟ ꓠꓲꓹ ꓟ ꓡꓶꓸ ꓫꓵꓽ ꓟꓽ ꓥ ꓐꓯ ꓫꓵꓽ ꓪꓴ-ꓢ ꓔꓯ ꓛꓬ ꓡꓰ ꓐꓯ ꓖꓶ ꓪꓴꓸ ꓡꓰ ꓟ ꓪꓴꓸ ꓡꓰ ꓡꓰ ꓟꓽ ꓥ ꓐꓯ ꓫꓵꓽ ꓥꓳ꓿ ꓠꓲꓹ ꓟ ꓡꓶꓸ ꓠꓽ ꓔ ꓥ꓾ ꓠꓲꓹ ꓟ ꓟ ꓬꓲ ꓫꓵꓽ ꓑ ꓩꓴ ꓠꓽ ꓔ ꓥ꓾ ꓢꓳ ꓣꓲ ꓢꓳ ꓣꓲ ꓐꓯ ꓓꓶ ꓖꓼ ꓟꓽ ꓥ꓿ ꓠꓲꓹ ꓟ ꓡꓶꓸ ꓐꓯˍ ꓟ ꓠꓬ ꓝꓴꓲ ꓐꓴ ꓓꓴ ꓠꓲꓹ ꓥꓪ ꓟ ꓡꓰ ꓝꓴꓲ ꓔꓯ ꓓꓶ ꓞꓷꓹ ꓗꓷ ꓢꓲ ꓠꓬꓲ ꓪꓴ-ꓢ ꓠꓲꓹ ꓡꓶꓽ ꓠꓯꓸꓼ ꓗꓪ ꓞꓳ ꓙꓳ ꓕꓶꓻ ꓡꓰ ꓝꓲˍ ꓟ ꓕꓱ ꓟ ꓔꓯ ꓠꓲꓹ ꓟ ꓡꓶꓸ ꓐꓯˍ ꓥ꓿ ꓠꓲꓹ ꓟ ꓡꓶꓸ ꓟ ꓒꓬꓱꓼ ꓡ ꓟ ꓕꓲ ꓫꓵꓽ ꓫꓵꓽ ꓕꓲ ꓧꓪꓸ ꓠꓬꓲꓽ ꓧꓪꓸ ꓕꓲ ꓢꓲ ꓪ ꓡꓶꓸ ꓠ ꓔ ꓪ ꓫꓵꓽ ꓗꓷ ꓙꓳˍ ꓗꓴ ꓠꓯ ꓪꓴꓸ ꓡꓰˍ ꓟꓲ ꓕꓱ ꓟ ꓥ ꓠꓲꓹ ꓟ ꓡꓶꓸ ꓟ ꓒꓬꓱꓼ ꓡ ꓐꓴ ꓕꓽ ꓗꓷ ꓕꓲ ꓡꓰ ꓔ ꓟ ꓑꓶꓸ ꓓꓴ ꓥ ꓕꓲ ꓠꓬꓲ ꓓꓴ ꓥꓳ ꓟ ꓠꓲꓹ ꓟ ꓡꓶꓸ ꓓꓳ ꓫꓵꓽ ꓟꓽ ꓥ꓿ ꓓꓶ ꓞꓷꓹ ꓩꓴ ꓠ ꓗꓹ ꓥ ꓖꓳ ꓕꓯ ꓢꓲ ꓠꓬꓲ ꓣꓳ ꓠꓬ ꓠꓲꓹ ꓟ ꓡꓶꓸˍ ꓟ ꓬꓲ ꓒꓬꓱꓼ ꓡ ꓪ ꓫꓵꓽ ꓥꓳ꓿ ꓮꓸ ꓫꓵ ꓑꓶꓸ ꓓꓴ ꓠꓲꓹ ꓟ ꓡꓶꓸ ꓠ ꓗꓹ ꓥ꓿ ꓠꓲꓹ ꓟ ꓡꓶꓸ ꓠ ꓗꓹ ꓟ ꓕꓱ ꓟ ꓠꓬ ꓝꓴꓲ ꓮꓸ ꓫꓵ ꓥ ꓟ ꓣꓳ ꓢꓷꓸ ꓕꓯ ꓢꓲ ꓠꓬꓲ ꓠꓲꓹ ꓟ ꓡꓶꓸ ꓒꓬꓱꓼ ꓡ ꓥ꓿ ꓝꓴꓲ ꓐꓯˍ ꓟ ꓕꓱ ꓟ ꓮꓸ ꓫꓵ ꓥ꓿ ꓦꓲ-ꓡꓲ ꓥꓳꓽ ꓗꓪ ꓦ-ꓟ-ꓕꓲ-ꓬ ꓐꓯˍ ꓝꓴꓲ ꓐꓯˍ ꓟ ꓔꓯ ꓟ-ꓕꓲ-ꓬ ꓔꓯ ꓐꓱ ꓫꓵꓽ ꓟꓽ ꓥ꓿ ꓦ-ꓟ-ꓕꓲ-ꓬ ꓐꓯˍ ꓞꓳ ꓤ ꓟꓲ ꓟꓽ ꓥ꓿ ꓠꓲꓹ ꓟ ꓡꓶꓸ ꓐꓱ ꓫꓵꓽ ꓪꓴꓸ ꓪꓴꓸ ꓟ ꓡꓰ ꓐꓱ ꓫꓵꓽ ꓐꓯ ꓘꓶꓽ ꓥ꓿ ꓝꓮꓲ ꓠꓬ ꓝꓴꓲ ꓐꓯˍ ꓟ ꓕꓱ ꓟ ꓮꓸ ꓫꓵ ꓔꓯ ꓐꓯˍ ꓥ꓿ ꓝꓴꓲ ꓐꓯˍ ꓟ ꓠꓬ ꓪꓴ-ꓢ ꓔꓯ ꓠꓲꓹ ꓟ ꓠꓻ ꓡꓰ ꓝꓲˍ ꓟ ꓕꓱ ꓟ ꓔꓯ ꓝꓴꓲ ꓐꓯˍ ꓥ꓿ ꓣꓳ ꓬꓲ ꓠꓲꓹ ꓡꓶꓽ ꓟꓽ ꓬꓰ꓾ ꓪꓴ-ꓢ ꓔꓯ ꓟꓽ ꓒꓵꓽ ꓟꓽ ꓚ ꓬꓰ꓾ ꓛꓳꓽ ꓒꓯꓹ ꓛꓳꓽ ꓤ ꓔꓯ ꓟꓽ ꓠꓲꓹ ꓠꓵ꓾ ꓠꓲꓹ ꓟ ꓩꓴ ꓛ ꓡꓰ ꓟ ꓕꓳ ꓟ ꓮꓽ ꓙꓵ ꓠꓬ ꓠꓴ ꓔꓯ ꓶꓻ ꓠꓻ ꓡꓰ ꓫꓵꓽ ꓥꓳ꓾ ꓪꓴ-ꓢ ꓔꓯ ꓶꓻ ꓠꓻ ꓡꓰ ꓐꓯ ꓫꓵꓽ꓿ ꓪꓴ-ꓢ ꓠꓲꓹ ꓟ ꓗꓪ ꓠꓻ ꓡꓰ ꓟ ꓕꓳ ꓟ ꓔꓯ ꓪꓴ-ꓢ ꓡꓰ ꓝꓴꓲ ꓐꓯˍ ꓥ꓿ ꓖꓳ ꓟ ꓑꓶꓸ ꓓꓴ ꓪꓴ-ꓢ ꓡꓰ ꓐꓯˍ ꓠꓬ ꓬꓲ ꓔꓶ ꓙꓱꓽ ꓙꓳˍ ꓥ ꓠꓴ ꓪꓽ ꓐꓱ ꓔꓶ ꓙꓱꓽ ꓕꓱ ꓟ ꓔꓯ ꓖꓼ ꓡꓯ ꓐꓯ ꓫꓵꓽ꓿ ꓮꓽ ꓢꓳ ꓦꓲ-ꓡꓲ ꓥꓳꓽ ꓗꓪ ꓦ-ꓟ-ꓕꓲ-ꓬ ꓐꓯˍ ꓟ ꓝꓴꓲ ꓐꓯˍ ꓟ ꓬꓲ ꓟꓸ ꓟꓲ ꓮ ꓡꓲ ꓓꓳˍ ꓐꓯ ꓕꓽ ꓠꓲ ꓕꓱ ꓟ ꓠꓲ ꓮꓽ ꓠꓱ ꓟꓽ ꓠꓱ ꓕꓽ ꓒꓳ-ꓡꓳ ꓐꓴ ꓠꓲ ꓢꓲꓽ ꓫꓬ ꓕꓳ ꓐꓳ ꓞꓲꓼ ꓗꓪ ꓧꓪꓽ ꓖꓼ ꓢꓴ ꓟꓯꓼ ꓣꓱꓽ ꓢꓴ ꓐꓯ ꓘꓶꓽ ꓥ꓿ ꓧꓪꓽ ꓐꓶ ꓢꓲ ꓕꓲ ꓣꓳ ꓠꓲ ꓗꓪ ꓡ ꓛꓴ ꓟ ꓠꓲ ꓧꓪꓽ ꓕꓲ ꓘꓹ ꓟꓳꓼ ꓢꓲ ꓐꓶ ꓕꓽ ꓐꓶ ꓙꓳ ꓕꓽ ꓦ-ꓟ-ꓕꓲ-ꓬ ꓐꓯ ꓥꓳ꓿ ꓝꓴꓲ ꓗꓷ ꓡꓰꓳ ꓐꓱ ꓫꓵ ꓟꓯꓼ ꓢꓲ ꓡꓯ ꓘꓳ ꓖꓴ ꓗꓪ ꓠꓴ ꓠꓲ ꓐꓶ ꓙꓳ ꓡꓰ ꓢꓲ ꓠꓲ ꓠꓴ ꓔꓯ ꓐꓶ ꓤꓯꓼ ꓡ ꓠ ꓗꓷ ꓡꓰ ꓓꓴ ꓟ ꓕꓳ ꓟ ꓛꓴꓽ ꓙꓳ ꓢꓴ ꓔꓯ ꓟꓽ ꓬꓯꓼ ꓗꓷ ꓟ ꓕꓳ ꓟ ꓦ-ꓟ-ꓕꓲ-ꓬ ꓐꓯ ꓥꓳ꓿ ꓝꓴꓲ ꓐꓱ ꓫꓵ ꓕꓳ ꓟ ꓔꓯ ꓖꓳ ꓟ ꓡꓰ ꓐꓰ ꓪꓴ-ꓢ ꓡꓰ ꓣꓳ ꓔꓯ ꓖꓶ ꓔ ꓟ ꓐꓶ ꓩꓴ ꓙꓳˍ ꓐꓶ ꓩꓴ ꓣꓳ ꓔꓯ ꓮ ꓡꓲ ꓐꓰ ꓬꓰ-ꓢꓴ ꓔꓯ ꓛꓳ ꓢꓴ ꓬꓰ ꓠ ꓗꓹ ꓟ ꓪꓴ-ꓢ ꓔꓶ ꓙꓱꓼ ꓕꓱ ꓟ ꓠꓴ ꓐꓱ ꓮꓸ ꓫꓵ ꓥ ꓟ ꓙꓲ ꓢꓲ ꓫꓬꓹ ꓕꓳ ꓗꓪ ꓐꓳ ꓔ꓿ ꓢꓲ ꓫꓬꓹ ꓕꓳ ꓗꓪ ꓐꓯ ꓔ ꓟ ꓕꓲ ꓘꓶꓽ ꓔꓯ ꓣꓳ ꓬꓲ ꓟꓽ ꓒꓬꓱꓼ ꓡ ꓟ ꓠꓬ ꓦ-ꓟ-ꓕꓲ-ꓬ ꓥꓳ꓾ ꓝꓴꓲ ꓥꓳ꓿ ꓢꓲ ꓫꓬꓹ ꓕꓳ ꓗꓪ ꓐꓯ ꓔ ꓟ ꓕꓲ ꓟ ꓔꓯ ꓡꓳꓸ ꓘꓳꓻ ꓙꓰ ꓢꓲ ꓬꓲ ꓟꓽ ꓒꓬꓱꓼ ꓡ ꓖꓶ ꓕꓱ ꓟ ꓝꓴꓲ ꓥꓳ꓿ ꓕꓱ ꓡꓱ ꓐꓯ ꓫꓵꓽ ꓥꓳ꓿ ꓖꓳ ꓡꓱ ꓠꓬꓲ ꓣꓳ ꓠꓬ ꓣꓳ ꓔꓶ ꓙꓱꓼ ꓮꓸ ꓫꓵ ꓥ ꓟ ꓪꓴ-ꓢ ꓡꓰ ꓣꓳ ꓔꓯ ꓮ ꓡꓲ ꓖꓶ ꓔ꓾ ꓣꓳ ꓢꓯꓸ ꓔꓬ ꓟ ꓔꓶ ꓙꓱꓼ꓾ ꓣꓳ ꓙꓲ ꓠꓲꓹ ꓔꓶ ꓙꓱꓼ ꓮꓸ ꓫꓵ ꓥ ꓐꓯˍ ꓟ ꓕꓲ ꓠꓽ ꓡꓰ ꓕꓲ ꓠꓽ ꓕꓲ ꓗꓪ ꓟꓸ ꓒ ꓐꓴ ꓡꓰ ꓣꓳ ꓔꓯ ꓕꓲ ꓟꓸ ꓔꓬ ꓥꓳ꓿ ꓖꓳ ꓟ ꓕꓯꓽ ꓢꓲ ꓗꓪ ꓢꓲꓽ ꓫꓬ ꓕꓳ ꓗꓪ ꓥ ꓟꓲ ꓐꓳ ꓔ ꓥꓳ꓿ ꓮ ꓡꓲ ꓬꓰ ꓠ ꓔ꓾ ꓮ ꓡꓲ ꓞꓳ ꓙꓳ ꓠ ꓔ ꓐꓯˍ ꓟ ꓔꓶ ꓙꓱꓽ ꓖꓳ ꓟ ꓗꓪ ꓐꓰ ꓧꓹ ꓙꓰ ꓐꓶ ꓩꓴ ꓖꓳ ꓟ ꓔꓯ ꓐꓶ ꓙꓳ ꓡꓰ ꓥꓳ ꓐꓯ ꓥꓳ ꓐꓯ ꓠꓲ ꓦ-ꓟ-ꓕꓲ-ꓬ ꓝꓴꓲ ꓒꓬꓱꓼ ꓡ ꓟ ꓑꓶꓸ ꓓꓴ ꓣꓳ ꓠꓬ ꓮꓽ ꓘꓶꓸ ꓙ ꓟꓳ ꓠ ꓗꓹ ꓫꓵꓽ ꓥꓳ꓿ ꓝꓴꓲ ꓟꓬ ꓮꓸ ꓫꓵ ꓥ ꓝꓮꓲ ꓕꓲ ꓫꓵꓽ ꓠꓬ ꓪꓴ-ꓢ ꓔꓯ ꓠꓲꓹ ꓟ ꓠ ꓡꓰ ꓓꓴ꓾ ꓪꓴ-ꓢ ꓠꓲꓹ ꓟ ꓔꓯ ꓗꓸ ꓬꓯꓼ ꓡꓰ ꓓꓴ꓾ ꓪꓴ-ꓢ ꓔꓯ ꓠꓲꓹ ꓟ ꓐꓶꓽ ꓡꓰ ꓝꓲ ꓓꓴ ꓕꓲ ꓫꓵꓽ ꓥ꓿ ꓣꓳ ꓝꓴꓲ ꓬꓰ ꓔ ꓑꓳ ꓪꓴ-ꓢ ꓠꓲꓹ ꓟ ꓠꓹ ꓝꓴꓲ ꓬꓰ ꓐꓰ ꓪꓴ-ꓢ ꓠꓬ ꓮꓸ ꓫꓵ ꓪꓽ ꓡꓯꓽ ꓘꓳ ꓧꓳꓹ ꓡꓯꓽ ꓘꓳ ꓓꓴ ꓟꓽ ꓙꓳ ꓟ ꓑꓶꓸ ꓓꓴ ꓣꓳ ꓟꓽ ꓙꓲ ꓟꓽ ꓜꓳꓽ ꓟ ꓔꓯ ꓓꓵꓽ ꓙꓽ ꓕ ꓑꓳ ꓢꓴ ꓔꓯ ꓟꓽ ꓖꓼ ꓖꓶˍ ꓟ ꓟꓽ ꓣꓸ ꓖꓶˍ ꓟ ꓠꓲꓹ ꓟ ꓗꓶꓸˍ ꓟ ꓠꓲꓹ ꓟ ꓩꓴˍ ꓟ ꓦꓲ ꓠꓲꓹ ꓙꓲˍ ꓟ ꓠꓲꓹ ꓟ ꓠꓬꓲꓽ ꓔꓱꓹ ꓣꓱꓽˍ ꓟ ꓕꓱ ꓟ ꓮꓽ ꓙꓵ ꓠꓬ ꓪꓴ-ꓢ ꓔꓯ ꓠꓲꓹ ꓟ ꓠꓻ ꓡꓰ ꓝꓲˍ ꓟ ꓑꓶꓸ ꓓꓴ ꓝꓴꓲ ꓒꓬꓱꓼ ꓡ ꓫꓵꓽ ꓥꓳ꓿ ꓖꓳ ꓡꓱ ꓠꓬꓲ ꓣꓳ ꓮꓽ ꓘꓶꓸ ꓙ ꓟꓳ ꓠ ꓗꓹ ꓥ꓿ ꓝꓴꓲ ꓡꓰ ꓣꓳ ꓔꓯ ꓮ ꓡꓲ ꓗꓷ ꓡꓰ ꓝꓲˍ ꓟ ꓢꓷꓸ ꓢꓲ ꓝꓴꓲ ꓬꓰˍ ꓟ ꓪꓽ ꓒꓵꓽ ꓠꓬ ꓫꓵꓻˍ ꓟ ꓥ ꓡꓳ ꓐꓯˍ ꓟ ꓕꓱ ꓟ ꓙꓽ ꓜꓲꓼ ꓢꓲ ꓠꓬꓲ ꓝꓴꓲ ꓬꓰˍ ꓟ ꓠꓽ ꓗꓷ ꓠꓬ ꓪꓴ-ꓢ ꓔꓯ ꓠꓲꓹ ꓒꓴ ꓡꓰ ꓝꓲꓳ ꓫꓵꓽ ꓥ ꓪ꓿ ꓬꓲꓼ ꓤ ꓠꓬꓲ ꓤ ꓐꓴ ꓢ ꓢ ꓙꓲꓽ ꓕꓲ ꓙꓲꓽ ꓗꓪ ꓠꓲꓹ ꓟ ꓡꓶꓸ ꓒꓬꓱꓼ ꓡ ꓠꓹ ꓟ ꓣꓳ ꓢꓷꓸ ꓠꓯꓹ ꓟ ꓕꓲ ꓠꓬꓲꓽ ꓫꓵꓽ ꓐꓯ ꓖꓶˍ ꓠꓲ ꓪꓴ-ꓢ ꓠꓬ ꓣꓳ ꓔꓯ ꓠꓲꓹ ꓟ ꓙꓲꓽ ꓢꓲ ꓠꓬꓲ ꓚꓬꓴ ꓠꓲꓹ ꓫꓵˍ ꓟꓲ ꓚꓬꓴ ꓠꓲꓹ ꓫꓵˍ ꓟ ꓕꓱ ꓟ ꓣꓳ ꓢꓷꓸ ꓠ ꓗꓹ ꓥ꓿ ꓪꓴ-ꓢ ꓠꓲꓹ ꓟ ꓙꓲˍ ꓟ ꓡꓰ ꓓꓵꓽ ꓙ ꓒꓳꓹ ꓬꓲꓼ ꓡ ꓝꓲ ꓠꓹ ꓟ ꓠꓴ ꓔꓯ ꓧꓳꓽ ꓔꓬ ꓟ ꓧꓪꓸ ꓛꓲꓽ ꓔ꓿ ꓪꓴ-ꓢ ꓬꓲ ꓕꓲ ꓠꓲꓹ ꓟ ꓙꓲˍ ꓟ ꓠꓬꓲꓽ ꓬꓲ ꓜꓲꓽ ꓘꓵ ꓠꓲꓹ ꓢ ꓠꓲꓹ ꓟ ꓫꓵˍ ꓟ ꓔꓯ ꓟꓳꓻ ꓟꓽ ꓟꓵ ꓕꓽ ꓬꓰ꓿ ꓥꓪ ꓐꓯ ꓗꓷ ꓟ ꓢ ꓫꓵꓽ ꓪꓴ-ꓢ ꓬꓲ ꓠꓲꓹ ꓟ ꓙꓲˍ ꓟ ꓬꓲ ꓙꓳ ꓐꓱ ꓜꓲꓽ ꓘꓵ ꓠꓲꓹ ꓙꓳˍ ꓟ ꓠꓲꓹ ꓟ ꓫꓵˍ ꓟ ꓕꓱ ꓟ ꓔꓯ ꓟꓳꓻ ꓟꓽ ꓟꓵ ꓕꓽ ꓬꓰ꓿ ꓕꓱ ꓢ ꓫꓵꓽ ꓟ ꓪꓴ-ꓢ ꓟꓽ ꓙꓳˍ ꓥꓳ ꓐꓯ ꓥꓳ ꓐꓯ ꓠꓬ ꓠꓬꓲꓸ ꓟꓲ ꓣꓳ ꓕꓲ ꓜꓴꓻ ꓟ ꓮꓽ ꓔꓳ ꓥꓳ꓿ ꓮ ꓗꓪ ꓑꓲ ꓡꓲ ꓑꓲ ꓡꓲ ꓖꓴ ꓛꓬꓽ ꓟꓵꓽ ꓗꓪ ꓖꓰ ꓠꓬꓲ ꓥꓳ꓿ ꓕꓱ ꓢ ꓫꓵꓽ ꓑꓶꓸ ꓓꓴ ꓣꓳ ꓠꓬ ꓕꓱ ꓡꓱ ꓠꓲꓹ ꓘꓪ ꓫꓵ ꓓꓴ ꓠꓲꓹ ꓟ ꓡꓱ ꓓꓴ ꓕꓱ ꓡꓱ ꓙꓳˍ ꓥꓳ꓿ ꓝꓮꓲ ꓠꓬ ꓪꓴ-ꓢ ꓗꓪ ꓐꓰ ꓡꓻˍ ꓟ ꓠꓲꓹ ꓟ ꓫꓸ ꓓꓴ ꓕꓲ ꓫꓵꓽ ꓙꓳ ꓠ ꓗꓹ ꓥ ꓐꓯˍ ꓥ꓿ ꓕꓳ ꓗꓪ ꓮ ꓡꓲ ꓐꓰ ꓢꓲ ꓠꓲꓹ ꓟ ꓫꓸ ꓝꓴꓲ ꓐꓴ ꓓꓴ ꓠꓲꓹ ꓟ ꓫꓸ ꓟ ꓠꓬꓲꓸ ꓟꓲ ꓥ ꓝꓴꓲ ꓔꓲ ꓝꓴꓲ ꓓꓰꓽ ꓡꓰ ꓐꓯ ꓠꓬꓲ ꓟ ꓕꓳ ꓟ ꓖꓶ ꓠꓲ ꓠꓴ ꓪꓽ ꓠ ꓠꓹ ꓐꓴˍ ꓡꓰ ꓟꓽ ꓢꓷ꓿ ꓝꓴꓲ ꓐꓴ ꓓꓴ ꓠꓲꓹ ꓟ ꓫꓸ ꓠ ꓗꓹ ꓥ ꓣꓳ꓿ ꓠꓲꓹ ꓟ ꓐꓶꓽ ꓡꓰ ꓗꓪ ꓛꓲ ꓠꓲꓹ ꓟ ꓫꓸ ꓢꓲ ꓠꓲꓹ ꓟ ꓡꓶꓸ ꓠ ꓗꓹ ꓥ꓿ ꓟꓽ ꓥ ꓠꓬ ꓝꓴꓲ ꓡꓰ ꓠꓴ ꓔꓯ ꓧꓪꓸ ꓡꓰ ꓫꓵꓽ ꓥꓳ꓾ ꓠꓴ ꓝꓴꓲ ꓡꓰ ꓥꓪ ꓔꓯ ꓧꓪꓸ ꓡꓰ ꓫꓵꓽ ꓥꓳ꓿ ꓝꓴꓲ ꓐꓴ ꓓꓴ ꓠꓲꓹ ꓟ ꓫꓸ ꓢꓴ ꓣꓳ ꓗꓳ ꓡꓳ ꓗꓪ ꓟꓬ ꓙꓳˍ꓿ ꓥ ꓕꓳ ꓟ ꓬꓰ ꓟꓽ ꓜꓳꓽ ꓡꓰ ꓪ꓿ ꓥ ꓝꓴꓲ ꓕꓳ ꓟ ꓠꓽ ꓠꓲ ꓠꓲꓹ ꓟ ꓫꓸ ꓓꓴ ꓟ ꓠꓲꓹ ꓟ ꓫꓸ ꓓꓴ ꓓꓽ ꓟ ꓗꓷ ꓡꓰ ꓪ꓿ ꓕꓱ ꓡꓱ ꓓꓵꓽ ꓙꓽ ꓔꓬ ꓢꓴ ꓮ ꓡꓲ ꓙꓳˍ꓿ ꓠꓬꓲ ꓗꓳ ꓡꓱ ꓕꓱ ꓕꓳ ꓫꓵꓽ ꓕꓱ ꓗꓴ ꓝꓲꓸ ꓗꓪ ꓐꓰ ꓞꓲ ꓝꓲꓸ ꓗꓪ ꓟꓽ ꓥ ꓪ ꓗꓪ ꓐꓳ ꓔ ꓮ ꓗꓪ ꓬꓲ ꓟꓽ ꓪ꓿ ꓖꓳ ꓟ ꓮ ꓡꓲ ꓐꓯˍ ꓐꓯ ꓕꓽ ꓢꓯꓼ ꓟꓬ ꓟꓶ ꓡꓲ ꓠꓹ ꓟ ꓓꓵꓽ ꓙꓽ ꓒꓳꓹ ꓬꓲꓼ ꓡ ꓝꓲˍ ꓥ ꓐꓯˍ ꓣꓳ ꓔꓯ ꓟꓲ ꓠꓯ ꓠꓲꓹ ꓫꓸ ꓓꓴˍ ꓐꓰ ꓪꓴ-ꓢ ꓗꓪ ꓐꓰ ꓡꓻˍ ꓟ ꓠꓲꓹ ꓫꓸ ꓓꓴ ꓟꓽ ꓫꓱꓸ ꓡꓯꓽ ꓘꓳ꓿ ꓟꓲ ꓠꓯ ꓠꓲꓹ ꓫꓸ ꓓꓴ ꓡꓰ ꓞꓳ ꓤ ꓔꓯ ꓘꓶꓽ ꓛꓲꓽ ꓫꓵꓻ ꓝꓲˍ ꓥ꓿ ꓠꓲꓹ ꓟ ꓫꓸ ꓠꓲ ꓟꓲ ꓠꓯ ꓗꓪ ꓕꓱ ꓡꓱ ꓖꓳ ꓡꓱ ꓠꓲꓹ ꓟ ꓜꓲꓽ ꓟꓽ ꓘꓴꓻ ꓕꓽ ꓟꓽ ꓦ ꓡꓱ ꓤ ꓘꓶꓽ ꓛꓲꓽ ꓫꓵꓻ ꓫꓵꓽ ꓥꓳ꓿ ꓓꓳꓽ ꓙꓽ ꓫꓵꓻ ꓢꓴ ꓫꓵꓻ ꓕꓲ ꓔꓳꓸ ꓫꓵꓽ ꓥꓳ꓿ ꓟꓲ ꓠꓯ ꓗꓪ ꓐꓰ ꓡꓻˍ ꓟ ꓠꓲꓹ ꓟ ꓫꓸ ꓓꓴ ꓡꓰ ꓠꓲꓹ ꓟ ꓡꓶꓸ ꓒꓬꓱꓼ ꓡ ꓝꓲ ꓢꓲ ꓠꓲꓹ ꓟ ꓡꓶꓸ ꓒꓬꓱꓼ ꓡ ꓝꓲˍ ꓟ ꓟꓽ ꓙꓳ꓿ ꓪꓴ-ꓢ ꓗꓪ ꓐꓰ ꓡꓻˍ ꓟ ꓠꓲꓹ ꓟ ꓫꓸ ꓓꓴ ꓥꓪ ꓠꓬ ꓦ ꓗꓪ ꓕꓱ ꓡꓱ ꓫꓵꓻ ꓞꓹ ꓢꓴ ꓥ ꓐꓷ꓿ ꓟꓽ ꓜꓳꓽ ꓡꓱ ꓐꓯˍ ꓟ ꓕꓱ ꓡꓱ ꓫꓵꓽ ꓢꓲꓽ ꓫꓬ ꓕꓳ ꓗꓪ ꓐꓰ ꓟꓳꓸ ꓖꓶ ꓡ ꓟ ꓕꓱ ꓟ ꓗꓪ ꓐꓰ ꓠꓲꓹ ꓟ ꓫꓸ ꓓꓴ ꓠꓲꓹ ꓟ ꓡꓲ ꓢꓲ ꓠꓲ ꓓꓵꓽ ꓙ ꓒꓳꓹ ꓬꓲꓼ ꓡ ꓕꓯ ꓠꓲꓹ ꓟ ꓡꓶꓸ ꓒꓬꓱꓼ ꓡ ꓫꓵꓽ ꓥꓳ꓿ ꓖꓳ ꓡꓱ ꓥ ꓟꓲ ꓟꓲ ꓠꓯ ꓗꓪ ꓟ ꓠꓲꓹ ꓫꓸ ꓓꓴ ꓪꓴ-ꓢ ꓗꓪ ꓐꓰ ꓡꓻˍ ꓟ ꓠꓲꓹ ꓫꓸ ꓓꓴ ꓕꓱ ꓡꓱ ꓟꓽ ꓫꓱꓸ ꓡꓯꓽ ꓘꓳ꓿ ꓝꓮꓲ ꓡꓲ ꓘꓶꓽ ꓕꓲ ꓘꓶꓽ ꓗꓪ ꓥꓪ ꓐꓯ ꓠꓲꓹ ꓫꓵˍ ꓟ ꓠꓬ ꓮ ꓡꓲ ꓟ ꓠꓲꓹ ꓟ ꓡꓶꓸ ꓠ ꓗꓹ ꓥ꓿ ꓟꓽ ꓦ ꓡꓱ ꓢꓴ ꓠꓲꓹ ꓟ ꓡꓶꓸ ꓢꓲ ꓦ ꓡꓱ ꓡ ꓟ ꓕꓱ ꓟ ꓠꓬ ꓬꓳ ꓮꓸ ꓫꓵ ꓐꓯ ꓟꓽ ꓛꓵ ꓠꓴ ꓟꓽ ꓖꓶ ꓟꓽ ꓦ ꓡꓱ ꓕꓯ ꓟꓽ ꓜꓳꓽ ꓡꓰ ꓐꓷ ꓠꓲꓹ ꓟ ꓡꓶꓸ ꓢꓲ ꓠꓲ ꓦ ꓡꓱ ꓡ ꓟ ꓥꓳ꓿ ꓦ ꓡꓱ ꓓꓳ ꓡꓰ ꓠꓬ ꓠꓲꓹ ꓟ ꓡꓶꓸ ꓟꓽ ꓛꓲ ꓡꓰ ꓪꓯ꓿ ꓥ ꓔꓯ ꓟꓸ ꓢꓴ ꓟꓸ ꓒ ꓓꓽ ꓟ ꓕꓲ ꓣꓳ ꓕꓱ ꓡꓱ ꓐꓯ ꓠꓬ ꓪꓴ-ꓢ ꓔꓯ ꓬꓲ ꓮꓽ ꓘꓶꓸ ꓫꓸ ꓟꓳ ꓪ ꓐꓯˍ ꓟ ꓕꓱ ꓟ ꓬꓲ ꓓꓽ ꓟ ꓮꓸ ꓫꓵ ꓕꓲ ꓫꓵꓽ ꓥ ꓐꓯ ꓕꓯ ꓠꓲ ꓠꓲꓹ ꓟ ꓡꓶꓸ ꓑꓶꓸ ꓖꓳ ꓡ ꓟ ꓕꓱ ꓟ ꓪꓴ-ꓢ ꓔꓯ ꓮꓽ ꓘꓶꓸ ꓫꓸ ꓟꓳ ꓪ ꓐꓯˍ ꓥ꓿ ꓠꓲꓹ ꓟ ꓡꓶꓸˍ ꓟ ꓠꓲꓹ ꓟ ꓕꓱ ꓡꓱ ꓫꓵꓽ ꓙꓳ ꓝꓲˍ ꓠꓬꓲ ꓪꓴ-ꓢ ꓔꓯ ꓫꓸ ꓟꓳ ꓪ ꓐꓰ ꓣꓳ ꓮ ꓟꓬ ꓣꓳ ꓐꓯ ꓗꓷ ꓡ꓿ ꓪꓴ-ꓢ ꓠꓴ ꓠꓲ ꓠꓲꓹ ꓟ ꓡꓶꓸ ꓠꓹ ꓟ ꓬꓲ ꓚꓱꓹ ꓕꓱ ꓡꓱ ꓖꓳ ꓡ ꓠꓲ ꓠꓲꓹ ꓟ ꓡꓶꓸ ꓐꓯˍ ꓐꓰ ꓕꓲ ꓘꓶꓽ ꓟ ꓥ ꓔꓯ ꓢꓷꓸ ꓡꓰ ꓝꓲ ꓠꓬꓲ ꓠꓴ ꓔꓯ ꓫꓸ ꓟꓳ ꓪ ꓐꓯ ꓢꓲ ꓪꓴ-ꓢ ꓔꓯ ꓟꓲ ꓓꓳꓽ ꓖꓶˍ ꓟ ꓣꓳ ꓙꓳˍ ꓡ꓿ ꓠꓴ ꓕꓲ ꓣꓳ ꓕꓲ ꓣꓳ ꓓꓵꓽ ꓙ ꓠꓬꓲ ꓡꓯ꓿ ꓠꓲꓹ ꓟ ꓡꓶꓸ ꓐꓯˍ ꓟ ꓕꓱ ꓕꓲ ꓘꓶꓽ ꓪꓴ-ꓢ ꓡꓰ ꓟꓽ ꓖꓴ ꓡ ꓚꓰꓼ ꓥꓳ ꓐꓯ ꓥꓳ ꓐꓯ ꓠꓲ ꓣꓳ ꓜꓴꓻ ꓟ ꓮ ꓗꓪ ꓛꓲ ꓓ ꓟꓶ ꓠꓴ ꓡꓲ ꓟꓴꓽ ꓗꓪ ꓟꓽ ꓛꓲ꓾ ꓥ ꓡꓲ ꓟꓴꓽ ꓗꓪ ꓟꓽ ꓛꓲ꓿ ꓪꓴ-ꓢ ꓠꓬ ꓢꓯꓼ ꓟꓬ ꓝꓸ ꓖꓶ ꓢꓴ ꓥꓳ꓿ ꓢꓯꓼ ꓟꓬ ꓠꓬ ꓪꓴ-ꓢ ꓖꓶ ꓡ ꓥꓳ꓿ ꓖꓳ ꓡꓱ ꓥ ꓟꓲ ꓠꓲꓹ ꓟ ꓟꓽ ꓡꓶꓸ ꓢꓴ ꓔꓯ ꓢꓯꓼ ꓟꓬ ꓟꓽ ꓝꓸ ꓖꓶ ꓡ ꓪꓴ-ꓢ꓿ ꓣꓳ ꓬꓰ ꓠ ꓗꓹ ꓟ ꓠꓬ ꓠꓲꓹ ꓟ ꓡꓶꓸ ꓟ ꓕꓱ ꓟ ꓪꓴ-ꓢ ꓦ ꓡꓱ ꓓꓳ ꓕꓽ ꓠꓯ ꓠꓲꓹ ꓟ ꓡꓶꓸ ꓟꓽ ꓛꓲ ꓪ ꓐꓯ ꓫꓵꓽ ꓖꓴ ꓟꓽ ꓥ ꓢꓴ ꓥ ꓐꓯˍ ꓟ ꓡꓰ ꓐꓰ ꓕꓲ ꓠꓬꓲ ꓡꓰ ꓕꓲ ꓠꓬꓲ ꓠꓲꓹ ꓟ ꓡꓶꓸ ꓠꓹ ꓟ ꓣꓳ ꓙꓳˍ ꓥ꓾ ꓣꓳ ꓶꓻ ꓙꓳˍ ꓥ꓿ ꓖꓳ ꓡꓱ ꓠꓬꓲ ꓖꓳ ꓡꓱ ꓢꓯꓼ ꓕꓵꓼ ꓡꓯ꓿ ꓟꓲ ꓠꓯ ꓑꓶꓸ ꓓꓴ ꓠꓲꓹ ꓟ ꓫꓸ꓾ ꓠꓴ ꓫꓵꓽ ꓠꓴ ꓧꓪ ꓑꓶꓸ ꓓꓴ꓾ ꓠꓴ ꓤ ꓠꓴ ꓠꓵ ꓑꓶꓸ ꓓꓴ꓾ ꓠꓴ ꓕꓲ ꓦꓲ ꓞꓳ ꓤ ꓑꓶꓸ ꓓꓴ ꓠꓲꓹ ꓟ ꓫꓸ ꓟ ꓐꓰ ꓪꓴ-ꓢ ꓚꓱꓹ ꓗꓪ ꓠꓴ ꓛꓳ ꓟꓽ ꓒꓬꓱꓼ ꓡ ꓠꓬꓲ ꓠꓲꓹ ꓟ ꓫꓸ ꓢꓲ ꓠꓲꓹ ꓟ ꓡꓶꓸ ꓟ ꓕꓲ ꓠꓬꓲ ꓫꓵꓽ ꓟꓽ ꓫꓱꓸ ꓡꓯꓽ ꓘꓳ꓿ ꓪꓴ-ꓢ ꓐꓱ ꓠꓲꓹ ꓫꓸ ꓟꓬꓽ ꓫꓸ ꓟ ꓕꓱ ꓟ ꓠꓬ ꓠꓲꓹ ꓟ ꓡꓶꓸ ꓟ ꓬꓲ ꓢꓶꓽ ꓓꓰꓽ ꓓꓳ ꓡ ꓝꓲˍ ꓥ꓿ ꓟꓽ ꓦ ꓡꓱ ꓢꓴ ꓠꓬ ꓠꓲꓹ ꓟ ꓡꓶꓸ ꓢꓲ ꓠꓬꓲ ꓪꓴ-ꓢ ꓔꓯ ꓦ ꓡꓱ ꓠ ꓗꓹ꓿ ꓖꓳ ꓟ ꓑꓶꓸ ꓓꓴ ꓘꓴ ꓜꓲ ꓞꓳ ꓕꓲ ꓟ ꓡꓰ ꓕꓲ ꓟ ꓣꓳ ꓪꓽ ꓘꓴ ꓜꓲ ꓞꓳ ꓥ ꓟꓲ ꓮ ꓟꓶ ꓣꓳ ꓡꓲ ꓢꓴ ꓘꓴ ꓜꓲ ꓞꓳ ꓗꓪ ꓥ ꓟꓲ ꓕꓲ ꓗ ꓕꓲ ꓗ ꓖꓰ ꓢꓲ ꓠꓲ ꓶꓼ ꓓꓳ ꓚ ꓒꓬꓱ ꓙꓳ ꓫꓵꓽ ꓥꓳ꓿ ꓠꓲꓹ ꓟ ꓡꓶꓸ ꓡ ꓝꓲ ꓐꓯ ꓢꓲ ꓠꓲ ꓔꓯ ꓐꓬ ꓛꓬ ꓖꓶ ꓠꓲ ꓔꓯ ꓖꓳ ꓠꓲ ꓖꓳ ꓟ ꓛꓲ ꓠꓹ ꓟ ꓠꓲ ꓔꓯ ꓐꓬ ꓕꓱ ꓟ ꓛꓬ ꓩꓴ ꓓꓴ ꓥ ꓐꓯ ꓢꓲ ꓛꓬ ꓩꓴ ꓮ ꓠꓬꓲ ꓟ ꓛꓬ ꓩꓴ ꓖꓶ ꓖꓳ ꓕꓲ ꓦꓲ ꓟ ꓠꓲꓹ ꓟ ꓡꓶꓸ ꓟ ꓠꓲꓹ ꓟ ꓟꓽ ꓙꓳ ꓠꓬꓲ ꓪꓽ ꓐꓱ ꓶ ꓫꓵꓸ ꓙꓲ ꓖꓴ ꓟꓽ ꓙꓳ꓿ ꓣꓳ ꓖꓳ ꓮ ꓟ ꓠꓲꓽ ꓔꓯ ꓐꓬꓱꓽ ꓙꓳˍ ꓡꓯ꓿ ꓠꓴ ꓪꓽ ꓫꓵꓽ ꓔꓯ ꓪꓴꓸ ꓓꓵ ꓕꓱꓼ ꓠꓬꓲˍ ꓠꓬꓲ ꓠꓲ ꓠꓴ ꓜꓽ ꓖꓴ ꓔꓯ ꓠꓬꓲ ꓠꓲ ꓦ ꓡꓱ ꓠꓬꓲ ꓥ ꓪꓴ-ꓢ ꓔꓯ ꓦ ꓡꓱ ꓟ ꓓꓯꓽ ꓢꓲ꓾ ꓠꓴ ꓜꓽ ꓟꓶ ꓔꓯ ꓠꓬꓲ ꓠꓲ ꓠꓲ ꓠꓱ ꓠꓬꓲ ꓥ ꓪꓴ-ꓢ ꓔꓯ ꓠꓲ ꓠꓱ ꓟ ꓓꓯꓽ ꓢꓲ꓿ ꓖꓳ ꓡꓱ ꓥꓳ ꓐꓯ ꓠꓬ ꓖꓳ ꓟ ꓣꓳ ꓐꓱ ꓶ ꓠꓲꓽ ꓔꓯ ꓐꓬꓱꓽ ꓕꓲ ꓡꓰ ꓕꓲ ꓡꓰ ꓛꓱꓼ ꓡ ꓥ꓿ ꓖꓳ ꓟ ꓑꓶꓸ ꓓꓴ ꓖꓳ ꓡꓲ ꓫꓵꓽ ꓔꓯ ꓓꓵꓽ ꓙꓽ ꓢꓲ ꓠꓬꓲ ꓠꓲꓹ ꓟ ꓡꓶꓸ ꓠ ꓗꓹ ꓥ꓿ ꓘꓴ ꓜꓲ ꓞꓳ ꓥ ꓟꓲ ꓠꓲꓹ ꓟ ꓡꓶꓸ ꓠ ꓗꓹ꓿ ꓘꓴ ꓜꓲ ꓞꓳ ꓕꓱ ꓟ ꓡꓰ ꓔ ꓟꓲ ꓠꓯ ꓗꓪ ꓕꓲ ꓐꓽ ꓕꓳ꓾ ꓘꓴ ꓜꓲ ꓞꓳ ꓠꓯꓸꓼ ꓗꓪ ꓕꓲ ꓐꓽ ꓛꓲ ꓒꓯꓹ ꓕꓳ꓾ ꓟꓲ ꓠꓯ ꓗꓪ ꓡꓳꓹ ꓑꓴ ꓢꓯꓸ ꓖꓶ ꓟꓽ ꓖꓰ꓾ ꓘꓴ ꓜꓲ ꓞꓳ ꓗꓪ ꓡꓳꓹ ꓑꓴ ꓢꓯꓸ ꓖꓶ ꓟꓽ ꓢꓲꓽ ꓕꓱ꓾ ꓕꓲ ꓔ ꓟ ꓠꓲꓹ ꓟ ꓡꓶꓸ ꓠꓽ ꓔ꓿ ꓠꓴ ꓪꓽ ꓑ ꓙꓽ ꓞꓳ ꓥꓳ ꓡꓲ ꓕꓲ ꓟ ꓗꓪ ꓕꓲ ꓡꓲ ꓕꓲ ꓐꓽ ꓗꓪ ꓕꓲ ꓟ ꓛꓲ ꓒꓯꓹ ꓟ ꓡꓯꓼ ꓶꓸ ꓕꓲ ꓐꓽ ꓕꓲ ꓟ ꓡꓯꓽ ꓘꓳ ꓕꓲ ꓐꓽ ꓕꓲ ꓟ ꓡꓲ ꓗꓪ ꓕꓳ ꓠꓬꓹ ꓡꓲ ꓠꓬꓹ ꓕꓳ ꓠꓬꓹ ꓕꓽ ꓠꓲ ꓬꓲꓻ ꓙꓬ ꓗꓪ ꓐꓴ ꓕꓽ ꓠꓴ ꓞꓰꓻ ꓫꓵꓻ ꓡ ꓥ ꓐꓯˍ ꓟꓽ ꓥ꓿ ꓣꓳ ꓦ ꓡꓱ ꓟ ꓖꓶ ꓖꓳ ꓡꓱ ꓥꓳ꓿ ꓟꓲ ꓠꓯ ꓔꓯ ꓟꓳꓸ ꓦ ꓘꓶꓽ ꓢꓲ ꓠꓬꓲ ꓪꓴ-ꓢ ꓔꓯ ꓦ ꓡꓱ꓿ ꓟꓲ ꓠꓯ ꓗꓪ ꓜꓽ ꓓꓴ ꓓꓳ ꓓꓴ ꓕꓽ ꓧꓪ ꓟꓲ ꓕꓽ ꓬꓰ ꓕꓱ ꓡꓰ ꓟꓽ ꓐꓯˍ꓿ ꓖꓳ ꓡꓱ ꓥ ꓟꓲ ꓜꓽ ꓓꓴ ꓓꓳ ꓓꓴ ꓜꓽˍ ꓟ ꓟꓲꓽ ꓬꓰ ꓢꓲ ꓒꓴ ꓧꓪ ꓟ ꓕꓱ ꓟ ꓠꓬ ꓪꓴ-ꓢ ꓔꓯ ꓦ ꓡꓱ ꓒꓬꓱꓼ ꓡ ꓠꓹ ꓟ꓾ ꓪꓴ-ꓢ ꓚꓱꓹ ꓗꓪ ꓢꓯꓼ ꓕꓵꓼ ꓒꓬꓱꓼ ꓡ ꓠꓹ ꓟ꓾ ꓢꓯꓼ ꓟ ꓕꓱ ꓟ ꓙꓳ ꓠꓹ ꓟ꓾ ꓣꓳ ꓕꓱ ꓡꓱ ꓬꓰ ꓠꓬꓲ ꓫꓵꓽ ꓥ ꓪ꓿ ꓟꓽ ꓓ ꓟ ꓠꓲ ꓪꓴ-ꓢ ꓥꓳ ꓐꓰ ꓣꓳ ꓢꓷꓸ ꓠ ꓗꓹ ꓥ꓿ ꓦ ꓡꓱ ꓢꓴ ꓐꓴ ꓟꓲ ꓮ ꓓꓲꓽ ꓟꓯꓻ ꓔ ꓢꓲ ꓠꓲ ꓫꓬꓹ ꓦꓵˍ ꓟ ꓟꓽ ꓙꓳ ꓟ ꓕꓱ ꓟ ꓗꓪ ꓐꓰ ꓠꓲꓹ ꓟ ꓡꓶꓸ ꓠꓹ ꓓꓵꓽ ꓙ ꓒꓳꓹ ꓬꓲꓼ ꓡ ꓠꓹ ꓔ ꓥ꓿ ꓠꓲꓹ ꓟ ꓡꓶꓸˍ ꓟ ꓬꓲ ꓢꓶꓽ ꓓꓵꓽ ꓓꓳ ꓡ ꓝꓲ ꓠ ꓗꓹ ꓥ꓿ ꓦ ꓗꓪ ꓠꓲꓹ ꓥꓳˍ ꓟ ꓕꓱ ꓟ ꓪꓴꓽ ꓡ ꓟꓳꓻ ꓡ ꓝꓲ ꓠ ꓗꓹ ꓥ꓿ ꓠꓲꓹ ꓒꓵꓽ ꓠꓲꓹ ꓡꓱˍ ꓟ ꓕꓱ ꓟ ꓟꓬꓽ ꓠꓬꓲ ꓙꓳ ꓡ ꓝꓲ ꓠ ꓗꓹ ꓥ꓿ ꓠꓵꓻ ꓠꓲꓹ ꓟꓬꓽ ꓠꓬꓲ ꓙꓳ ꓡ ꓝꓲ ꓠ ꓗꓹ ꓥ꓿ ꓣꓳ ꓗꓳ ꓡꓳ ꓗꓪ ꓠꓲꓹ ꓠꓵ ꓡꓯꓽ ꓘꓳˍ ꓟ ꓪꓴ-ꓢ ꓔꓯ ꓠꓲꓹ ꓠꓵˍ ꓟ ꓕꓱ ꓟ꓾ ꓪꓴ-ꓢ ꓔꓯ ꓠꓲꓹ ꓠꓵˍ ꓟ ꓕꓱ ꓟ ꓟꓽ ꓙꓳ ꓠꓬ ꓣꓳ ꓗꓳ ꓡꓳ ꓗꓪ ꓠꓲꓹ ꓠꓵ ꓟꓽ ꓒꓬꓱꓼ ꓡ ꓥ꓿ ꓪꓴ-ꓢ ꓔꓯ ꓟꓽ ꓠꓲꓹ ꓠꓵ ꓢꓴ ꓙꓳˍ ꓠꓬ ꓬꓲ ꓔꓯ ꓮ ꓡꓲ ꓗꓷ ꓡꓰ ꓝꓲ ꓐꓯˍ꓿ ꓕꓳ ꓶ ꓗꓪ ꓪꓴ-ꓢ ꓔꓯ ꓟꓽ ꓠꓲꓹ ꓠꓵ ꓢꓴ ꓙꓳˍ ꓥꓳ ꓐꓯˍ ꓠꓬ ꓬꓲ ꓔꓯ ꓠꓬ ꓙꓱꓽ ꓔ ꓟ ꓗꓷ ꓡꓰ ꓝꓲ꓾ ꓙꓱꓽ ꓔ ꓟ ꓒꓬꓱꓼ ꓡ ꓝꓲ꓾ ꓑꓲ ꓔ ꓟ ꓒꓬꓱꓼ ꓡ ꓝꓲ ꓕꓱ ꓡꓱ ꓐꓯˍ ꓥ꓿ ꓧꓶꓸ ꓕꓯ ꓐꓰ ꓕꓱ ꓗꓪ ꓥ ꓟꓸ ꓟꓲ ꓚ ꓕꓽ ꓐꓯ ꓗꓷꓳ꓿ ꓪꓴ-ꓢ ꓦ ꓡꓱˍ ꓟ ꓚꓱꓹ ꓕꓱ ꓟ ꓗꓪ ꓠꓬ ꓪꓴꓽ ꓡ ꓟꓴ ꓡ ꓠ ꓗꓹ ꓥ꓾ ꓙꓲ ꓠꓲꓹ ꓗꓪ ꓪꓴꓽ ꓡ ꓠ ꓗꓹ ꓥ꓾ ꓠꓵꓻ ꓠꓲꓹ ꓗꓪ ꓪꓴꓽ ꓡ ꓠ ꓗꓹ ꓥ꓾ ꓢꓯꓼ ꓕꓱ ꓟ ꓗꓪ ꓪꓴꓽ ꓡ ꓠ ꓗꓹ ꓥ꓿ ꓪꓴ-ꓢ ꓙ ꓖꓴ ꓚ ꓟ ꓕꓱ ꓟ ꓪꓴ-ꓢ ꓦ ꓡꓱˍ ꓟ ꓕꓱ ꓟ ꓗꓪ ꓕꓱ ꓡꓱ ꓟꓽ ꓓꓵ ꓟꓽ ꓡꓵ ꓕꓱ ꓡꓱ ꓦꓰꓼ ꓠꓬꓲ ꓖꓴ ꓟꓽ ꓙꓳ꓿ ꓪꓴ-ꓢ ꓦ ꓡꓱˍ ꓟ ꓙ ꓖꓴ ꓗꓪ ꓠꓬ ꓡꓽ ꓫꓵ ꓕꓱ ꓡꓱ ꓖꓲ ꓠꓬꓹ ꓠ ꓔ ꓪ ꓫꓵꓽ ꓥꓪ ꓕꓱ ꓡꓱ ꓟꓲꓽ ꓙꓬ ꓢꓲ ꓡꓽ ꓫꓵ ꓑꓱꓺ ꓖꓰ ꓠ ꓔ ꓪ ꓫꓵꓽ ꓥꓪ ꓕꓱ ꓡꓱ ꓦꓰꓼ ꓠꓬꓹ ꓟꓽ ꓓꓵ ꓗꓷ ꓡꓰ ꓕꓽ ꓠꓽ ꓠꓲ ꓠꓴ ꓙꓲ ꓠꓲꓹ ꓗꓪ ꓕꓲ ꓫꓵꓽ ꓗꓷ ꓡꓰ ꓪ꓿ ꓪꓴ-ꓢ ꓦ ꓡꓱ ꓟꓽ ꓒꓬꓱꓼ ꓡ꓾ ꓪꓴ-ꓢ ꓚꓱꓹ ꓚ ꓟꓽ ꓒꓬꓱꓼ ꓡ ꓕꓲ ꓔ ꓪ ꓫꓵꓽ ꓥꓳ꓿ ꓕꓲ ꓠꓬꓲ ꓐꓱ ꓶ ꓕꓲ ꓠꓬꓲ ꓟꓲꓽ ꓙꓬ ꓢꓲ ꓕꓲ ꓕꓳꓼ ꓕꓲ ꓕꓳꓼ ꓕꓱ ꓡꓱ ꓖꓰ ꓠ ꓗꓹ ꓥ ꓙꓲ ꓚꓱꓹ ꓗꓪ ꓖꓶ꓿ ꓖꓳ ꓡꓱ ꓠꓬꓲ ꓣꓳ ꓕꓳ ꓟ ꓔꓯ ꓧꓪꓸ ꓛꓲꓽ ꓢꓲ ꓠꓬꓲ ꓕꓲ ꓠꓬꓲ ꓐꓱ ꓶ ꓕꓲ ꓠꓬꓲ ꓮꓽ ꓟꓲ ꓖꓶ ꓕꓱ ꓡꓱ꓾ ꓮꓽ ꓠꓬꓲ ꓟꓲ ꓖꓶ ꓕꓱ ꓡꓱ꓾ ꓮꓽ ꓠꓬꓲ ꓕꓲ ꓠꓽ ꓟ ꓖꓶ ꓕꓱ ꓡꓱ꓾ ꓮ ꓦ ꓐ ꓮ ꓟꓶ ꓕꓲ ꓟ ꓟ ꓖꓶ ꓕꓱ ꓡꓱ ꓥꓳ ꓐꓯ ꓥꓳ ꓐꓯ ꓠꓽ ꓠꓲ ꓕꓲ ꓫꓵꓽ ꓛ ꓞꓹ ꓥ꓿ ꓠꓴ ꓪꓽ ꓤ ꓠꓱ ꓙꓳ ꓢꓴ ꓟꓬꓽ ꓠꓬꓲ ꓥꓳ꓿ ꓤ ꓠꓱ ꓙꓳ ꓢꓴ ꓟ ꓮ ꓠꓬ ꓘꓳꓼ ꓡꓳꓼ ꓖꓶ ꓫꓸ ꓪ ꓕꓲ ꓘꓶꓽ ꓖꓶ ꓟꓽ ꓕꓱ ꓡ꓿ ꓪꓴꓽ ꓖꓶ ꓟꓽ ꓪꓴꓽ ꓡ ꓕꓲ ꓔꓬ ꓕꓲ ꓕꓲ ꓔ ꓔ ꓓꓳꓽˍ꓿ ꓞꓲ ꓘꓳꓼ ꓡꓳꓼ ꓖꓶ ꓕꓲ ꓔꓬ꓾ ꓞꓲ ꓥꓪꓽ ꓘꓳꓼ ꓡꓳꓼ ꓖꓶ ꓕꓲ ꓔꓬ ꓔ ꓪ ꓠꓴ ꓟꓳꓻ ꓚꓳ ꓪ꓿ ꓟꓽ ꓟꓳꓻ ꓚꓳ꓾ ꓟꓳꓻ ꓚꓳ ꓐꓯ ꓢꓴ ꓖꓶ ꓙꓳˍ꓾ ꓟꓽ ꓟꓳꓻ ꓚꓳ ꓐꓯ ꓢꓴ ꓖꓶ ꓙꓳˍ ꓥ꓿ ꓪꓴ-ꓢ ꓚꓱꓹ ꓖꓶ ꓕꓱ ꓡꓱ ꓥ ꓡ ꓪꓴꓽ ꓡ ꓠ ꓔ ꓥ꓾ ꓟꓳꓻ ꓡ ꓠ ꓔ ꓥ꓿ ꓦ ꓚꓱꓹ ꓗꓪ ꓪꓴꓽ ꓡ ꓠ ꓔ ꓥ꓿ ꓙꓲ ꓠꓲꓹ ꓗꓪ ꓪꓴꓽ ꓡ ꓠ ꓔ ꓥ꓿ ꓙꓲ ꓠꓲꓹ ꓗꓪ ꓪꓴꓽ ꓡ ꓐꓯˍ ꓟ ꓙꓲ ꓠꓲꓹ ꓟꓲꓽ ꓬꓰ ꓓꓳ ꓡ ꓝꓲ ꓠ ꓔ ꓥ꓿ ꓪꓴ-ꓢ ꓠꓬꓲ ꓟ ꓥ ꓢꓷꓸ ꓥ꓾ ꓪꓴ-ꓢ ꓙꓳ ꓔꓬ ꓟ ꓥ ꓢꓷꓸ ꓥ ꓐꓯ ꓢꓲ ꓕꓱ ꓡꓱ ꓛꓬ ꓙꓲˍ ꓟ ꓔꓯ ꓟꓽ ꓐꓯ꓿ ꓠꓲꓽ ꓖꓳ ꓡꓰ ꓮꓽ ꓠꓽ ꓠꓲ ꓙꓲˍ ꓥ ꓐꓯ ꓡꓯꓼ ꓕꓳ ꓗꓪ ꓠꓲꓽ ꓙꓲ ꓠꓲꓹ ꓟ ꓪꓴꓸ ꓡꓰ ꓥꓳ ꓐꓯ ꓫꓵꓽ ꓥꓳ꓿ ꓬꓳ ꓙꓲ ꓠꓲꓹ ꓟꓲꓽ ꓬꓰ ꓓꓳ ꓡ ꓝꓲ ꓠ ꓔ ꓥ꓿ ꓪꓴꓽ ꓡ ꓟꓳꓻ ꓡ ꓝꓲ ꓠ ꓔ ꓥ꓿ ꓪꓴ-ꓢ ꓔꓯ ꓥ ꓘꓶꓸ ꓫꓸ ꓟꓳ ꓐꓯˍ ꓟ ꓖꓶ ꓫꓵꓽ ꓬꓲ ꓡꓯꓼ ꓫꓴ ꓬꓲ ꓡꓰ ꓖꓶ ꓔ ꓟ ꓔꓯ ꓫꓸ ꓟꓳ ꓐꓯˍ ꓟ ꓕꓲ ꓫꓵꓽ ꓠꓬ ꓮꓸ ꓫꓵ ꓥ ꓐꓯ ꓕꓯ ꓠꓲ ꓠꓲꓹ ꓟ ꓡꓶꓸ ꓑꓶꓸ ꓖꓴꓽ ꓡ ꓓꓴ ꓕꓱ ꓟ ꓪꓴ-ꓢ ꓔꓯ ꓫꓸ ꓟꓳ ꓕꓱ ꓡꓱ ꓐꓯ ꓓꓴ ꓙꓳˍ ꓥ꓿ ꓠꓲꓹ ꓟ ꓡꓶꓸ ꓚꓱꓹ ꓕꓱ ꓟ ꓠꓲꓹ ꓟ ꓡꓶꓸ ꓐꓯ ꓕꓲ ꓕꓲ ꓘꓶꓽ ꓟ ꓟꓽ ꓖꓳ ꓦ ꓚꓰꓼ ꓥꓳ ꓐꓯ ꓥꓳ ꓐꓯ ꓠꓽ ꓠꓲ ꓕꓳ ꓟ ꓟꓽ ꓙꓳ ꓚꓰꓼ ꓥꓳ ꓐꓯ ꓠꓲ ꓣꓳ ꓜꓴ ꓟ ꓮ ꓡꓲ ꓗꓪ ꓗꓷ ꓬꓲ ꓔ ꓠꓬꓲ ꓟꓲ ꓮꓸ ꓫꓵ ꓡꓰ ꓟꓽ ꓒꓬꓱꓼ꓿ ꓮꓽ ꓙꓵ ꓢꓴ ꓛꓬꓼ ꓟꓵꓽ ꓗꓪ ꓕꓲ ꓖꓰ ꓠꓬꓲ ꓟ ꓓꓰꓽ ꓥꓳ꓿ ꓮ ꓡꓲ ꓥ ꓟꓲ ꓠꓲꓹ ꓟ ꓡꓶꓸ ꓟ ꓗꓪ ꓐꓰ ꓪꓴ-ꓢ ꓣꓳ ꓔꓯ ꓠꓲꓹ ꓒꓵꓽ ꓠꓲꓹ ꓟ ꓒꓵꓽ ꓠꓲꓹ ꓟ ꓡꓱꓻ ꓟ ꓔꓯ ꓖꓶ ꓖꓶ ꓡ ꓢꓲ ꓠꓬꓲ ꓝꓴꓲ ꓔꓯ ꓖꓶ ꓖꓶ ꓡ ꓢꓲ ꓠꓬꓲ ꓠꓲꓹ ꓟ ꓡꓶꓸ ꓕꓽ ꓪꓴ-ꓢ ꓡꓰ ꓣꓳ ꓔꓯ ꓕꓱ ꓡꓰ ꓬꓲ ꓫꓱꓸ ꓤ ꓠꓲꓹ ꓗꓪ ꓐꓰ ꓠꓲꓹ ꓟ ꓡꓶꓸ ꓚꓱꓹ ꓖꓶ ꓡ ꓢꓯꓼ ꓟꓬ ꓝꓸ ꓖꓶ ꓡ ꓟ ꓥꓳ꓿ ꓣꓳ ꓠꓬ ꓢꓲꓽ ꓫꓬ ꓟ ꓦ ꓡꓰ ꓣꓳ ꓔꓯ ꓣꓳ ꓝꓴꓲ ꓖꓳ ꓟꓳꓸ ꓖꓶ ꓡ ꓢꓲ ꓠꓬꓲ ꓠꓲꓹ ꓟ ꓡꓶꓸ ꓒꓬꓱꓼ ꓡ ꓠꓹ ꓟ ꓢꓲꓽ ꓫꓬ ꓟ ꓔꓯ ꓥ ꓟꓲ ꓪꓽ ꓪꓴꓽ ꓘꓳ ꓠ ꓔ ꓥ꓿ ꓟꓸ ꓒ ꓬꓰ-ꓫꓲ ꓐꓱ ꓫꓵꓽ ꓥ ꓟꓽ ꓥ ꓠꓲꓸ ꓐꓯ ꓕꓲ ꓣꓳ ꓥ ꓔꓯ ꓟꓸ ꓢꓴ ꓧꓶꓸ ꓕꓯ ꓬꓲ ꓮ ꓡꓲ ꓐꓯˍ ꓐꓯ ꓕꓯ ꓠꓽ ꓠꓲ ꓬꓲ ꓡꓱꓻ ꓟꓵꓽ ꓟꓵꓽ ꓕꓲ ꓔ ꓙꓳ꓿ ꓮ ꓕꓽ ꓗꓷ ꓠꓲ ꓠꓲꓹ ꓟ ꓡꓶꓸ ꓑꓶꓸ ꓖꓶ ꓟꓽ ꓟꓳ꓿ ꓠꓲꓹ ꓟ ꓠꓬꓽ ꓠꓲ ꓠꓲꓹ ꓡꓱ ꓡ ꓓꓴ ꓖꓴ ꓟꓽ ꓙꓳ꓿ ꓕꓲ ꓙꓳ ꓠꓬ ꓬꓲ ꓡꓲ ꓕꓲ ꓡꓰ ꓪꓽ ꓘꓴˍ ꓙꓳ꓿ ꓪꓴ-ꓢ ꓕꓲ ꓟꓳꓻ ꓟ ꓔꓲ ꓥꓳ ꓐꓯ ꓠꓽ ꓠꓲ ꓟꓴꓽ ꓗꓪ ꓗꓷ ꓛꓲ ꓒꓵꓽ ꓟꓽ ꓙꓳ ꓥ ꓠꓽ꓿ ꓠꓬ ꓟꓴ ꓗꓴꓸ ꓙꓳ ꓟ ꓗꓴ ꓛꓲ ꓖꓶ ꓟꓽ ꓛꓲ ꓡ ꓐꓷˍ ꓥꓳ꓿ ꓖꓳ ꓟ ꓑꓶꓸ ꓓꓴ ꓮ ꓡꓲ ꓢꓲ ꓥ ꓠꓲꓹ ꓟ ꓕꓯ ꓫꓬꓹ ꓕꓱ ꓠꓹ ꓟ ꓠꓲꓹ ꓟ ꓡꓶꓸ ꓑꓶꓸ ꓥ ꓕꓯ ꓟꓳꓸ ꓖꓶ ꓡꓯ ꓐꓯ ꓠꓲ ꓕꓲ ꓐꓯ ꓪꓽ ꓘꓴ ꓢꓲ ꓬꓲ ꓔ ꓬꓲ ꓕꓽ ꓠꓽ ꓠꓲ ꓬꓲ ꓠꓲꓹ ꓟ ꓗꓪ ꓚꓬꓹ ꓠ ꓠꓹ ꓪꓴ-ꓢ ꓠꓲ ꓠꓴ ꓕꓱ ꓡꓱ ꓠꓲꓹ ꓟ ꓡꓶꓸ ꓠ ꓔ ꓥ꓿ ꓮ ꓟꓶ ꓗꓪ ꓛꓲ ꓠꓴ ꓕꓱ ꓡꓱ ꓬꓲ ꓠꓬꓲ ꓡꓴ ꓟ ꓟꓽ ꓜꓳ꓿ ꓠꓴ ꓠꓬ ꓡꓱ ꓟꓵꓽ ꓟꓵꓽ ꓔ ꓥ꓿ ꓕꓳ ꓗꓪ ꓐꓯˍ ꓟ ꓐꓰ ꓠꓴ ꓕꓱ ꓡꓱ ꓔꓲ ꓔ ꓥꓳ ꓐꓯ ꓠꓲ ꓪꓴ-ꓢ ꓟꓷꓽ ꓠꓷꓹ ꓗꓪ ꓚꓱ ꓒꓲꓼ ꓓꓳ ꓩꓴ ꓐꓯˍ ꓥ꓿ ꓠꓲꓹ ꓟ ꓡꓶꓸ ꓢꓲ ꓪꓴ-ꓢ ꓔꓯ ꓕꓲ ꓡ ꓠꓹ ꓟ ꓕꓲ ꓡꓲ ꓐ ꓡ ꓠꓹ ꓟ ꓠꓴ ꓜꓻ ꓟꓽ ꓜꓽ ꓜꓽ ꓪꓽ ꓘꓴ ꓜꓻ ꓚꓲꓸ ꓢꓲ ꓪꓽ ꓘꓴ ꓐꓯ ꓜꓻ ꓚꓲꓸ ꓢꓲ ꓪꓽ ꓘꓴ ꓪꓽ ꓘꓴ ꓕꓽ ꓡꓰ ꓜꓻ ꓚꓲꓸ ꓚꓲꓸ ꓢꓲ ꓪꓽ ꓘꓴ ꓟꓴ ꓘꓶꓽ ꓗꓷ ꓟꓽ ꓜꓽ ꓠꓯꓼ ꓠꓯꓼ ꓗꓪ ꓚꓬꓴ ꓟꓶꓽ ꓘꓶꓽ ꓟꓽ ꓜꓽ ꓪꓴꓸ ꓕꓯ ꓟ ꓬꓲ ꓔ ꓕꓽ ꓠꓲ ꓮ ꓡꓲ ꓗꓷ ꓡꓰ ꓥ ꓐꓯ ꓕꓽ ꓬꓲ ꓠꓲꓹ ꓟ ꓗꓪ ꓪꓴ-ꓢ ꓠꓲ ꓬꓲꓼ ꓠꓬꓲꓸ ꓖꓴ ꓡ ꓢꓲ ꓠꓲ ꓬꓲ ꓝꓴꓲ ꓐꓴ ꓓꓴ ꓮꓽ ꓘꓶꓸ ꓠꓲꓹ ꓟ ꓠꓻ ꓓꓴ ꓠꓲꓹ ꓟ ꓫꓸ ꓓꓴ ꓕꓱ ꓡꓱ ꓙꓳ ꓡ ꓢꓲ ꓠꓲ ꓪꓴꓸ ꓕꓲ ꓦꓬꓼ ꓟ ꓬꓲ ꓢ ꓗꓪ ꓕꓲ ꓚꓬ ꓚꓳ ꓗꓪ ꓟꓶ ꓕꓲ ꓙꓲ ꓡ ꓗꓪ ꓛꓲ ꓟꓽ ꓬꓯꓼ ꓟꓶ ꓥꓴ ꓓꓰ ꓥꓴ ꓠ ꓗꓷ ꓡꓰ ꓪ ꓐꓯˍ꓿ ꓬꓲ ꓕꓱ ꓡꓱ ꓪꓴ-ꓢ ꓔꓯ ꓟꓳꓸ ꓓꓵꓽ ꓙ ꓒꓳꓹ ꓬꓲꓼ ꓡ ꓢꓲ ꓪꓴ-ꓢ ꓦ ꓡꓰ ꓣꓳ ꓔꓯ ꓧꓳꓽˍ ꓟ ꓗꓪ ꓐꓰ ꓣꓳ ꓝꓴꓲ ꓔꓯ ꓡꓳꓸ ꓢꓷꓸ ꓡꓰ ꓢꓲ ꓠꓬꓲ ꓥꓳ ꓢꓴ ꓣꓳ ꓗꓳ ꓡꓳ ꓗꓪ ꓠꓬꓲ ꓙꓳˍ ꓥꓳ ꓠ ꓔ ꓥꓳ꓿ ꓥ ꓬꓲ ꓕꓲ ꓛꓸ ꓠꓲ ꓔ ꓪ ꓫꓬꓼ ꓐꓴ ꓥ ꓬꓲ ꓟꓽ ꓜꓳꓽ ꓡꓰ ꓪ꓿ ꓥ ꓠꓲꓹ ꓟ ꓟ ꓖꓶ ꓟꓽ ꓜꓳꓽ ꓡꓰ ꓐꓴ ꓕꓱ ꓡꓱ ꓠꓬ ꓫꓵꓽ ꓙꓽ ꓟꓶ ꓓꓴ ꓟ ꓠꓲꓹ ꓟ ꓡꓶꓸ ꓑꓶꓸ ꓖꓳ ꓡꓯ ꓠꓲꓹ ꓟ ꓡꓶꓸ ꓝꓲ ꓡꓯ ꓝꓴꓲ ꓫꓵꓽ ꓔꓯ ꓠꓲꓹ ꓜꓳˍ ꓟ ꓠꓲꓹ ꓟ ꓖꓳ ꓡꓯ ꓪꓴ-ꓢ ꓠꓴ ꓔꓯ ꓠꓲꓹ ꓒꓴ ꓡꓰ ꓝꓲˍ ꓟ ꓗꓪ ꓢꓯꓸ ꓠꓬꓲ ꓝꓲ ꓡꓯ ꓐꓯ ꓢꓲ ꓥꓳ ꓢꓲ ꓠꓲ ꓪꓴ-ꓢ ꓔꓯ ꓖꓶ ꓓꓰꓽ ꓠꓯ ꓔ ꓪ ꓫꓵꓽ ꓥ ꓪ꓿ ꓣꓳ ꓗꓳ ꓡꓳ ꓗꓪ ꓪꓽ ꓘꓴ ꓢꓲ ꓠꓲ ꓥꓳ ꓢꓴ ꓗꓷ ꓙꓳˍ ꓐꓷˍ ꓥꓳ꓿ ꓖꓳ ꓟ ꓮꓽ ꓘꓶꓸ ꓙꓲˍ ꓥꓳ꓿ ꓣꓳ ꓟꓽ ꓙꓲ ꓟꓽ ꓜꓳꓽ ꓟ ꓔꓯ ꓡꓳꓸ ꓢꓷꓸ ꓡꓰ ꓢꓲ ꓠꓬꓲ ꓪꓴ-ꓢ ꓠꓱ ꓠꓲꓹ ꓪꓴ-ꓢ ꓣꓱꓽ ꓛꓰ ꓕꓳ ꓟ ꓔꓯ ꓢꓷꓸ ꓡꓰ ꓗꓸ ꓠꓯ ꓥꓳ ꓠꓬꓲ ꓐꓰ ꓪꓴ-ꓢ ꓔꓯ ꓝꓴꓲ ꓣꓴ ꓢꓲ ꓠꓬꓲ ꓪꓴ-ꓢ ꓔꓯ ꓡꓰ ꓡ ꓟ ꓕꓳ ꓟ ꓮꓽ ꓘꓶꓸ ꓒꓵꓽˍ ꓫꓵꓽ ꓥꓳ꓿ ꓪꓴ-ꓢ ꓠꓱ ꓠꓲꓹ ꓮꓽ ꓘꓶꓸ ꓛꓲ ꓪꓴꓽˍ ꓟ ꓮ ꓠꓬ ꓛꓲ ꓠꓯꓸ ꓔ ꓠꓹ ꓕꓳ ꓟ ꓣꓳ ꓢꓷꓸ ꓡꓰ ꓢꓲ ꓠꓬꓲ ꓐꓯ ꓖꓴ ꓟꓽ ꓓ ꓟ ꓬꓲ ꓠꓱ ꓠꓲꓹ ꓕꓳ ꓟ ꓔꓯ ꓫꓱꓸ ꓖꓶˍ ꓟ ꓠꓲꓹ ꓟ ꓮ ꓣꓳ ꓡꓰ ꓟꓽ ꓬꓰ ꓪꓴ-ꓢ ꓠꓴ ꓔꓯ ꓫꓸ ꓟꓳ ꓐꓯ ꓖꓴ ꓟꓽ ꓓ ꓐꓯˍ ꓟ ꓠꓲꓹ ꓟ ꓕꓳ ꓟ ꓙꓳ ꓡ ꓠꓬꓲ ꓪꓴ-ꓢ ꓫꓬꓹ ꓟ ꓡꓰ ꓣꓳ ꓔꓯ ꓬꓲꓼ ꓠꓬꓲꓸ ꓖꓶ ꓢꓲ ꓠꓬꓲ ꓬꓲ ꓚꓱꓹ ꓗꓪ ꓧꓳꓽ ꓠꓬꓲ ꓫꓵꓽ ꓥ ꓪ꓿ ꓪꓴ-ꓢ ꓠꓱ ꓠꓲꓹ ꓕꓳ ꓟ ꓣꓳ ꓠꓲꓹ ꓟ ꓠꓯꓸꓼ ꓗꓪ ꓙꓳ ꓡꓰ ꓠꓬ ꓕꓱ ꓡꓱ ꓔ ꓪ ꓫꓵꓽ ꓥꓳ꓿ ꓮꓽ ꓢꓳꓹ ꓥ ꓐꓯˍ ꓟ ꓕꓲ ꓣꓳ ꓘ-ꓣ-ꓐ-ꓘꓶ ꓐꓯ ꓕꓲ ꓣꓳ ꓔꓯ ꓢꓷꓸ ꓠꓲꓹ ꓙꓳ ꓒ ꓟꓸ ꓒ ꓓꓽ ꓟ ꓕꓲ ꓣꓳ ꓔꓯ ꓢꓴ ꓡꓰ ꓠ ꓠꓬꓲˍ ꓙꓳ꓿ ꓠꓴ ꓪꓽ ꓕꓽ ꓗꓷ ꓟꓽ ꓐꓯ ꓙꓽ ꓠꓬꓲ ꓫꓵꓽ ꓮꓽ ꓘꓶꓸ ꓕꓲ ꓮꓽ ꓘꓶꓸ ꓓꓵꓽ ꓙꓽ ꓟꓶ ꓓꓴ ꓐꓯ ꓘꓶꓽ ꓠꓴ ꓮꓸ ꓫꓵ ꓕꓲ ꓘꓶꓽ ꓐꓯ ꓙꓽ ꓠꓬꓲ ꓪ ꓐꓯ ꓠ ꓠꓬꓲˍ ꓕꓽ ꓠꓽ ꓠꓲ ꓕꓲ ꓠꓽ ꓕꓱ ꓡꓱ ꓥꓶ ꓥꓶ ꓐꓯ ꓠꓲ ꓝꓴꓸ ꓠꓬꓲ ꓢꓲ ꓠꓲ ꓬꓲ ꓓꓵꓽ ꓟ ꓕꓱ ꓡꓱ ꓛꓵꓽ ꓡ ꓕꓽ ꓑꓮꓲ ꓓꓽ ꓟ ꓜꓲꓼ ꓓꓴ ꓓꓽ ꓟ ꓕꓲ ꓟ ꓗꓪ ꓬꓲ ꓔꓯ ꓡꓰ ꓠ ꓠꓬꓲ ꓫꓬ ꓠꓲ ꓪ ꓕꓽ ꓬꓲ ꓕꓱ ꓡꓱ ꓝꓴꓸ ꓠꓬꓲ ꓕꓽ ꓠꓲ ꓞꓳ ꓤ ꓕꓲ ꓣꓳ ꓡꓰ ꓫꓸ ꓪ ꓟꓽ ꓕꓱ ꓬꓲ ꓢꓯꓼ ꓦ ꓢꓯꓼ ꓡꓰ ꓟꓽ ꓐꓯ ꓙꓽ ꓢꓲ ꓡꓲ ꓗ ꓡꓰ ꓙꓳ꓿ ꓪ ꓕꓽ ꓬꓲ ꓟꓳꓻ ꓓꓵ ꓟ ꓕꓱ ꓡꓱ ꓛꓵꓽ ꓡ ꓕꓽ ꓬꓲ ꓮ ꓡꓲ ꓐꓯˍ ꓐꓯ ꓕꓽ ꓬꓰ-ꓢꓴ ꓥꓪ ꓔꓯ ꓠꓵꓽˍ ꓟ ꓥꓳ꓿ ꓪꓴ-ꓢ ꓕꓳ ꓶ ꓗꓪ ꓐꓯˍ ꓡꓳ ꓐꓯˍ ꓟ ꓕꓳ ꓟ ꓓꓯꓽ ꓢꓲ ꓬꓯꓼ ꓪ ꓫꓵꓽ꓾ ꓕꓳ ꓟ ꓓꓯꓽ ꓢꓲ ꓙꓲꓻ ꓪ ꓫꓵꓽ꓾ ꓕꓳ ꓟ ꓓꓯꓽ ꓢꓲ ꓬꓰ ꓚꓲ ꓪ ꓫꓵꓽ ꓥ ꓕꓯ ꓟꓽ ꓐꓯ ꓙꓽ ꓠꓬꓲ ꓐꓯˍ ꓙꓳ꓿ ꓪꓴ-ꓢ ꓠꓱ ꓠꓲꓹ ꓔꓯ ꓢꓷꓸ ꓢꓴ ꓕꓱ ꓗ ꓡꓰ ꓪ ꓫꓵꓽ ꓥꓳ꓿ ꓣꓳ ꓠꓬ ꓪꓴ-ꓢ ꓠꓱ ꓠꓲꓹ ꓑꓶꓸ ꓓꓴ ꓬꓲ ꓔꓯ ꓫꓸ ꓟꓳ ꓢꓲ ꓠꓬꓲ ꓬꓲ ꓔꓯ ꓗꓶꓸ ꓟꓯꓸ ꓐꓲ ꓓꓳ ꓠꓬꓲ ꓐꓰ ꓪꓴ-ꓢ ꓔꓯ ꓫꓸ ꓟꓳ ꓐꓯ ꓠꓽ ꓕꓸ ꓪ ꓫꓵꓽ ꓥ ꓪ ꓬꓰ ꓪ ꓙꓰ꓿ ꓖꓳ ꓡꓱ ꓠꓬꓲ ꓪꓴ-ꓢ ꓬꓲ ꓢꓲ ꓡꓲ ꓟ ꓪꓴ-ꓢ ꓠꓱ ꓠꓲꓹ ꓪꓴ-ꓢ ꓬꓲ ꓣꓱꓽ ꓛꓰ ꓣꓳ ꓗꓳ ꓡꓳ ꓗꓪ ꓒ ꓐꓲ ꓐꓲ ꓬꓯꓼ ꓡ ꓝꓲ ꓫꓸ ꓟꓳ꓿